ꓑꓶ ꓚꓲ ꓪ ꓬꓳ꓾ ꓑꓶ ꓚꓲ ꓪ ꓐꓰ ꓠꓬ ꓡꓲ ꓚꓬ ꓪ ꓛꓲ꓾ ꓡꓲ ꓚꓬ ꓪ ꓐꓰ ꓠꓬ ꓡꓴ ꓗꓴ ꓫꓵ ꓡꓴ ꓘꓴ ꓪ꓿ ꓥꓪ ꓡꓴ ꓘꓴ ꓟ ꓥ꓿ ꓪꓰ ꓫꓵ ꓪ ꓐ ꓪ꓾ ꓪ ꓐ ꓪ꓾ ꓪ ꓐ ꓪ ꓡꓲ ꓢꓴ ꓑꓮꓲ꓾ ꓡꓲ ꓢꓴ ꓢꓲ ꓒ ꓢꓲ ꓟ ꓐꓴ 200 ꓣꓳ ꓛꓲ ꓜꓲꓼ ꓟ ꓜꓲ ꓓꓴ ꓪ ꓙꓰ꓿ ꓡꓲ ꓚꓬ ꓪ ꓕꓲ ꓟꓶ ꓘꓶꓽ ꓬꓲ ꓔ ꓥꓳ꓿ ꓖꓳ ꓗꓪ ꓪꓰ ꓫꓵ ꓪ ꓟꓲ ꓠꓬꓲ ꓢ ꓡꓲ ꓟꓶ ꓘꓶꓽ ꓬꓲ ꓔ ꓥꓳ꓿ ꓡꓲ ꓢꓴ ꓕꓲ ꓧꓳꓽ ꓟ ꓡꓲ ꓢꓴ ꓟꓽ ꓢ ꓕꓱ꓾ ꓮ ꓟ ꓡꓰ ꓟꓽ ꓢ ꓕꓱ ꓧꓶ ꓥꓳ ꓡꓰ ꓢ ꓕꓱ ꓣꓳ꓿ ꓥꓪ ꓘꓶꓸ ꓠꓲꓹ ꓟ ꓫꓸ ꓡꓳ꓿ ꓢꓲ ꓒ 200 ꓣꓳ ꓜꓲꓼ ꓟ ꓗꓪ ꓡꓲ ꓢꓴ ꓟꓽ ꓕꓱ ꓠꓬꓲ ꓧꓳꓽ ꓒꓴ ꓥꓳ ꓡꓰ ꓕꓱ ꓠꓬꓲ ꓮ ꓪ ꓗꓪ ꓡꓲ ꓢꓴ ꓟ ꓡ ꓕꓲ ꓟ ꓔꓯ ꓠꓬꓲ ꓗꓪ ꓗꓪ ꓐꓳ ꓔꓯ ꓕꓯ ꓪ ꓢ ꓕꓱ ꓢꓴ ꓡꓲ ꓢꓴ ꓟ ꓕꓱ ꓡꓱ ꓠꓬꓲ ꓐ ꓓ ꓑꓬ ꓔꓬ ꓤ ꓗꓪ ꓫꓸ ꓔꓳ ꓠꓬꓲ ꓥꓪ ꓬꓰ ꓔꓯ ꓥꓪ ꓬꓲ ꓙꓵ ꓛꓲ ꓡ ꓠꓴ ꓪꓽ ꓤ ꓠꓱ ꓐꓴ ꓠꓴ ꓪꓽ ꓡꓰ ꓡꓲ ꓢꓴ ꓟꓽ ꓕꓱ ꓠꓴ ꓪꓽ ꓤ ꓠꓱ ꓕꓱ ꓡ ꓠꓴ ꓠꓽ ꓓꓴ ꓤ ꓐꓯ ꓫꓵ ꓥꓪ ꓕꓱ ꓡ ꓠꓽ ꓐꓯ ꓟꓽ ꓕꓱ ꓡꓳ ꓡꓯ꓿ ꓬꓲ ꓒ ꓬꓲ ꓟ ꓡꓰ ꓟꓽ ꓕꓱ ꓬꓲ ꓤ ꓠꓱ ꓟꓽ ꓕꓱ ꓡꓳ ꓡꓯ ꓖꓳ ꓡꓯ ꓡꓲ ꓑ ꓡꓲ ꓟ ꓠꓬ ꓡꓲ ꓢꓴ ꓡꓰ ꓟꓽ ꓐꓯ ꓡꓳ ꓡꓯ꓿ ꓡꓲ ꓢꓴ ꓡꓰ ꓗꓷ ꓡꓰ ꓟꓽ ꓓ ꓡꓰ ꓐꓰ ꓬꓲ ꓪꓴꓸ ꓠꓴ ꓒꓲ ꓕꓲ ꓝꓲꓸ ꓗꓸ ꓠꓯꓸ ꓕꓲ ꓝꓲꓸ ꓒꓲ ꓡꓰ ꓒꓲ ꓡꓰ ꓠꓬ ꓒꓲ ꓟꓽ ꓒꓲ ꓬꓰ ꓐꓯ ꓠꓬ ꓠꓽ ꓐꓯ ꓟꓽ ꓒꓲ ꓬꓰ ꓒꓲ ꓬꓰ ꓧꓶꓽ ꓟꓵꓽ ꓢꓴ ꓔꓯ ꓥꓪ ꓮꓽ ꓘꓶꓸ ꓠꓲꓹ ꓟ ꓠꓽ ꓠꓲꓹ ꓟ ꓫꓵ꓿ ꓡꓳ ꓟꓲ ꓟꓬ ꓕꓲ ꓧꓪꓹ ꓙꓰ ꓗꓪ ꓗꓪ ꓠꓬ ꓡꓳ ꓟꓲ ꓟꓬ ꓠꓬ ꓞꓳ ꓡꓱ ꓜꓲꓼ ꓓꓴ ꓓꓽ ꓟ ꓬꓲ ꓕꓱ ꓟꓸ ꓒ ꓡ ꓟ ꓕꓲ ꓥꓪ ꓠꓬꓲ ꓑ ꓡ ꓟ ꓠꓬ ꓗꓪ ꓬꓲ ꓠꓬ ꓗꓴ ꓫꓵ ꓢ ꓕꓱ ꓢꓴ ꓥꓳ ꓡꓯ꓿ ꓥꓪ ꓠꓬꓲ ꓑ ꓡ ꓗꓴ ꓬꓰ ꓠꓬꓲ ꓠꓲꓹ ꓐꓯ ꓢ ꓕꓱ ꓮꓽ ꓢꓴ ꓮꓽ ꓙꓵ ꓠꓬ ꓡꓳ ꓟꓲ ꓥꓳ ꓐꓰ ꓧꓪ ꓒꓴ ꓥꓳ ꓪ ꓢ ꓕꓱ ꓡ ꓫꓸ ꓔꓳ ꓫꓸ ꓒꓯꓼ ꓡꓲ ꓢꓴ ꓕꓳ ꓟ ꓡꓳ ꓟꓲ ꓥꓳ ꓡꓰ ꓕꓱ ꓔꓬ ꓡꓲ ꓢꓴ ꓟꓽ ꓕꓱ ꓡꓳ ꓡꓰ ꓬꓰ ꓐꓯ ꓡꓲ ꓢꓴ ꓟ ꓟꓽ ꓒꓲ ꓡꓯ ꓠꓹ ꓐꓯ ꓡꓲ ꓢꓴ ꓕꓳ ꓶ ꓐꓳ ꓡꓯ ꓐꓯ ꓐꓳ ꓟꓽ ꓗꓴꓸ꓿ ꓡꓲ ꓢꓴ ꓥꓳ ꓐꓯ ꓢ ꓕꓱ ꓟꓽ ꓗꓴꓸ꓿ ꓢ ꓕꓱ ꓜꓲ ꓶ ꓠꓯ ꓜꓲꓽ ꓜꓲ ꓝꓲꓸ ꓶ ꓕꓲ ꓕꓲ ꓢꓲꓽ ꓓꓳ ꓡꓯ ꓚꓵ ꓟ ꓢ ꓢꓲꓽ ꓕꓲ ꓡ ꓕꓯ ꓟꓵ ꓙꓰ ꓥꓪ ꓕꓯ ꓟꓵ ꓙꓰ ꓕꓯ ꓐꓰ ꓖꓴ ꓪ ꓜꓲ ꓪ ꓜꓲ ꓕꓯ ꓟꓵ ꓢꓴ ꓪ ꓜꓲ ꓮ ꓫꓵ ꓟ ꓥ ꓡꓲ ꓢꓴ ꓠꓽ ꓥ ꓔꓯ ꓠꓬ ꓡꓯ ꓗ ꓡꓲ ꓢꓴ ꓥꓪ ꓟꓽ ꓢ ꓕꓯ ꓕꓯ ꓥꓪ ꓡꓰ ꓒꓲ ꓡꓲ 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 ꓙꓰ ꓖꓪ ꓡꓲ ꓢꓴ ꓟ ꓟꓽ ꓒꓲ ꓬꓰ ꓠꓽ ꓐꓯ ꓟꓲ-ꓠꓲ-ꓢꓳ-ꓔ ꓔꓬ ꓢꓴ US ꓪ ꓔꓬ ꓟ ꓡꓲ ꓢꓴ ꓙ ꓗꓴ ꓠꓬ ꓕꓽ ꓐꓯ ꓦꓲ ꓖꓳ ꓫꓬꓼ ꓗꓷ ꓔꓯ ꓖꓳ ꓡꓱ ꓠꓬꓲ ꓣꓳ ꓥꓪ ꓠꓲꓹ ꓟ ꓪ ꓮꓽ ꓘꓶꓸ ꓗꓸ ꓬꓯꓼ꓿ ꓠꓴ ꓪꓽ ꓠꓬ ꓟꓽ ꓟꓳꓻ꓿ ꓟꓳꓻ ꓠꓬ ꓟꓳꓻ ꓓꓴ ꓖꓳ ꓡꓱ ꓟꓲ ꓥꓪ ꓠꓲꓹ ꓟ ꓪ ꓗꓸ ꓬꓯꓼ ꓟ ꓟꓬ ꓛꓲ ꓠꓴ ꓪꓽ ꓟꓽ ꓟꓳꓻ꓿ ꓡꓲ-ꓢꓴ ꓘꓳꓼ ꓫꓵꓽ ꓬꓰ ꓡꓯ ꓐꓯ ꓠꓬ ꓬꓲ ꓓꓽ ꓪꓴꓸ ꓟꓽ ꓚ꓿ ꓮꓸ ꓫꓵ ꓕꓲ ꓫꓵꓽ ꓓꓵꓽ ꓙꓽ ꓔꓬ ꓟꓽ ꓢꓷ꓿ ꓮꓽ ꓙꓵ ꓢꓴ ꓔꓯ ꓥꓪ ꓐꓯ ꓖꓶ ꓠꓲꓹ ꓫꓵ ꓟ ꓐꓯ ꓘꓶ ꓠꓬ ꓫꓵꓽ ꓥ ꓐꓯ ꓠꓬ꓾ ꓠꓬꓲꓸ ꓟꓲ ꓣꓳ ꓡꓲ-ꓢꓴ ꓕꓱ ꓟ ꓔꓯ ꓪꓴ-ꓢ ꓡꓰ ꓚꓰꓼ ꓔ ꓡꓳ ꓐꓯ ꓟ ꓮꓽ ꓙꓵ ꓢꓴ ꓘꓳ ꓣꓴ ꓟꓽ ꓥ꓿ ꓪꓴ-ꓢ ꓡꓰ ꓚꓰꓼ ꓔ ꓟ ꓞꓳ ꓫꓵꓽ ꓕꓱ ꓟ ꓡꓯ ꓮ ꓡꓲ ꓗꓹ ꓠꓬꓲ ꓒꓲꓼ ꓬꓰ ꓜꓲ ꓠꓲꓹ ꓫꓵꓻ ꓡ ꓐꓯ ꓫꓵ ꓟꓽ ꓥ꓿ ꓟꓶꓽ ꓬꓰ ꓔꓬ ꓥꓳ ꓐꓯ ꓟ ꓢꓷꓸ ꓢꓷꓸ ꓡꓰ ꓗꓹ ꓠꓬꓲ ꓮ ꓡꓲ ꓗꓹ ꓠꓬꓲ ꓠꓲꓹ ꓟ ꓟ ꓟꓽ ꓜꓻ ꓡ ꓡ ꓐꓯ ꓫꓵ꓿ ꓬꓰ ꓠꓬꓲ ꓪꓽ ꓕꓱ ꓟ ꓠꓬ ꓥꓪ ꓮ ꓡꓲ ꓗꓪ ꓛꓲ ꓟꓲ ꓕꓱ ꓡꓱ ꓐꓯ ꓥꓳ꓿ ꓠꓲꓹ ꓠꓬ ꓠꓲꓹ ꓠꓵ ꓖꓳ ꓠꓲꓹ ꓠꓵ ꓟ ꓠꓲꓹ ꓟ ꓕꓱ ꓟ ꓠꓬ ꓟꓽ ꓛꓴ ꓮꓸ ꓔꓳꓸ ꓡꓰ ꓐꓯ ꓟꓽ ꓐꓬ ꓡ꓿ ꓐꓬ ꓜꓲ ꓠꓲꓹ ꓫꓵ ꓫꓵ ꓮꓸ ꓫꓵ ꓪꓴꓸ ꓠꓬꓲ ꓥ ꓐꓯ ꓠꓽ ꓟ ꓕꓲ ꓡꓲ-ꓢꓴ ꓮ ꓡꓲ ꓗꓪ ꓐꓰ ꓡ ꓡꓳ ꓐꓯ ꓟ ꓡꓲ-ꓢꓴ ꓞꓳ ꓫꓵꓽ ꓙ ꓖꓴ ꓔꓯ ꓟꓽ ꓢꓷꓸ ꓟ ꓗꓪ ꓐꓰ ꓠꓲꓹ ꓟ ꓟꓽ ꓞꓹ꓿ ꓡꓲ-ꓢꓴ ꓚ ꓟꓲꓽ ꓔꓯ ꓐꓳ ꓢꓴ ꓠꓬ ꓪ ꓖꓸ ꓦ ꓐ ꓪ ꓐꓰ ꓓꓳ ꓡ ꓡꓳ ꓐꓰ ꓡꓰ ꓚ꓿ ꓡꓳ ꓡꓳ ꓟꓴ ꓢꓴ ꓪ ꓐꓰ ꓓꓳ ꓡ ꓟ ꓕꓲ ꓫꓬꓼ ꓡꓰ ꓥ ꓟꓸ ꓒ ꓡ ꓟ ꓕꓲ ꓡꓯ ꓘꓰ ꓐꓯ ꓖꓴ꓿ ꓠꓲꓸ ꓐꓯ ꓟꓸ ꓟꓲ ꓞꓳ ꓚ ꓟꓲꓽ ꓐꓳ ꓢꓴ ꓟꓬ ꓟꓬꓹ ꓟꓲ ꓖꓴ ꓪ ꓛꓲ ꓡꓯ ꓐꓳ ꓮ ꓟꓶ ꓠꓬꓲꓸ ꓟꓲ ꓥꓪ ꓠꓴ ꓡꓯ ꓕꓲ ꓚꓱꓹ ꓟꓸ ꓖꓶ ꓠꓬꓲ꓿ ꓕꓲ ꓟ ꓠꓴ ꓪꓽ ꓠꓲꓹ ꓟ ꓪ ꓓꓵꓽ ꓬꓰ ꓐꓷ ꓠꓬ ꓮꓸ ꓔꓳꓸ ꓐꓬ ꓡ ꓥꓳ꓿ ꓐꓬ ꓥ ꓟꓲ ꓟꓽ ꓒꓬꓱꓼ ꓡ꓿ ꓐꓬ ꓡ ꓗꓸ ꓠꓯꓸ ꓒꓬꓱꓼ ꓡ ꓠꓹ ꓟ ꓠꓬ ꓪꓴ-ꓢ ꓡꓰ ꓐꓯˍ ꓟ ꓮꓽ ꓢꓳ ꓗꓪ ꓟꓸ ꓟꓲ ꓝꓲˍ ꓟ ꓝꓲ ꓧꓪ ꓒꓴ ꓟꓽ ꓠꓴ ꓥ꓿ ꓮ ꓧꓪ ꓕꓯ ꓚꓱꓹ ꓬꓰ ꓮꓽ ꓢꓳ ꓟ ꓟꓸ ꓟꓲ ꓝꓲ ꓕꓲ ꓕꓲ ꓒꓴ ꓡꓯ ꓠꓬ ꓟꓸ ꓟꓲ ꓝꓲ ꓖꓳ ꓕꓲ ꓝꓲ ꓟ ꓠꓬ ꓮꓽ ꓢꓳ ꓞꓹ ꓣꓳ ꓵ ꓖꓳ ꓦ-ꓡꓱ-ꓡꓴ-ꓬ꓿ ꓬꓲ ꓧꓳꓽ ꓧꓳꓽ ꓔꓯ ꓙꓳ ꓒꓵꓽ ꓢꓴ ꓬꓲ ꓕꓵꓼ ꓪ ꓠꓯꓸꓼ ꓗꓪ ꓗꓹ ꓛꓲ ꓢꓴ ꓮ ꓡꓲ ꓐꓯ ꓶꓼ ꓙꓳ ꓫꓱꓹ ꓙꓳ ꓡꓳ꓿ ꓬꓲ ꓪꓽ ꓞꓲ ꓤ ꓡ ꓠꓬ ꓡꓰ ꓐꓯ ꓪꓽ ꓠꓬꓲ ꓢꓴ ꓒꓵꓽ ꓡ ꓥꓳ꓿ ꓣꓳ ꓠꓲꓹ ꓟ ꓠꓯꓸꓼ ꓗꓪ ꓡꓲ ꓢꓴ ꓫꓵꓽ ꓮ ꓡꓲ ꓡ ꓟ ꓔꓯ ꓢꓷꓸ ꓡꓰ ꓗꓸ ꓠꓯꓸ ꓕꓲ ꓡꓰ ꓐꓯ ꓠꓬꓲ ꓡꓯ꓿ ꓦ-ꓡꓱ-ꓡꓴ-ꓬ ꓡꓳ꓿ ꓦ-ꓡꓱ-ꓡꓴ-ꓬ꓿ ꓬꓲ ꓧꓳꓽ ꓧꓪ ꓔꓯ ꓙꓳ ꓒꓵꓽ ꓢꓴ ꓬꓲ ꓕꓵꓼ ꓪ ꓠꓯꓸꓼ ꓗꓪ ꓮꓽ ꓘꓶꓸ ꓗꓹ ꓛꓲ ꓢꓴ ꓖꓳ ꓕꓲ ꓣꓳ ꓠꓬ ꓶꓼ ꓙꓳ ꓫꓱꓹ ꓙꓳ ꓡꓳ꓿ ꓬꓲ ꓞꓲꓼ ꓤ ꓡꓯꓹ ꓤ ꓐꓴ ꓠꓬ ꓟꓲ ꓠꓯ ꓗꓪ ꓪꓽ ꓠꓬꓲˍ ꓟ ꓒꓵꓽ ꓡ ꓥꓳ꓿ ꓟꓬꓲ-ꓕꓲ ꓑꓲ-ꓑꓳ ꓐꓯ ꓟ ꓚꓱꓹ ꓬꓰ ꓡ꓿ ꓠꓬꓲ ꓟꓲ ꓠꓬ ꓡꓳ ꓓ ꓟꓲ ꓟꓬ ꓟꓬ ꓖꓶ ꓠ ꓗꓷ ꓡꓳ꓿ ꓠꓴ ꓕꓽ ꓬꓲ ꓟꓶ ꓥ꓿ ꓚꓱꓹ ꓬꓰ ꓠꓬ ꓮꓸ ꓫꓵ ꓔꓯ ꓐꓯ ꓠꓲꓹ ꓫꓵ ꓐꓯ꓿ ꓣꓳ ꓡꓲ ꓢꓴ ꓕꓱ ꓟ ꓔꓯ ꓮ ꓡꓲ ꓗꓪ ꓐꓰ ꓡ ꓡꓳ ꓐꓯ ꓟ ꓬꓲ ꓜꓲ ꓥꓪ ꓠꓬꓲꓸ ꓟꓲ ꓐꓯ ꓟ ꓔꓯ ꓠꓴ ꓪꓽ ꓬꓲ ꓜꓲ ꓢꓷꓸ ꓡꓰ ꓢꓲ ꓠꓬꓲ ꓠꓴ ꓪꓽ ꓠꓲꓹ ꓟ ꓠꓯꓸꓼ ꓗꓪ ꓣꓳ ꓡꓲ ꓢꓴ ꓠꓬ ꓞꓳ ꓫꓵꓽ ꓓꓽ ꓟ ꓕꓲ ꓫꓵꓽ ꓥ ꓡꓳ ꓐꓯ ꓟ ꓔꓯ ꓢꓷꓸ ꓡꓰ ꓕꓯ ꓠꓬ ꓠꓴ ꓪꓽ ꓠꓲꓹ ꓟ ꓞꓳ ꓡ ꓥꓳ ꓐꓬ ꓡ ꓥꓳ꓿ ꓖꓳ ꓕꓯ ꓠꓬ ꓪꓴ-ꓢ ꓬꓲ ꓪꓽ ꓠꓬꓲˍ ꓟ ꓗꓪ ꓐꓰ ꓣꓳ ꓠꓬ ꓪꓽ ꓠꓬꓲˍ ꓟ ꓞꓳ ꓫꓵꓽ ꓒꓬꓱꓼ ꓡ ꓓꓻ ꓡꓳ꓿ ꓣꓳ ꓮ ꓘꓶ ꓛꓲ ꓛꓳˍ ꓟꓲ ꓪꓴ-ꓢ ꓟꓽ ꓚꓬ ꓟꓽ ꓓ꓿ ꓮ ꓢꓴ ꓕꓯ ꓕꓯ ꓐꓯˍ ꓡꓯ꓾ ꓟꓶ ꓥ ꓟꓴ ꓖꓪ ꓖꓪ ꓢꓴ ꓐꓯˍ ꓡꓯ꓿ ꓖꓳ ꓠꓬ ꓡꓲ ꓢꓴ ꓮ ꓡꓲ ꓗꓪ ꓐꓰ ꓡ ꓐꓯˍ ꓟ ꓔꓯ ꓠꓴ ꓪꓽ ꓔꓯ ꓐꓯ ꓟ ꓠꓬꓲ ꓠꓬꓲꓸ ꓟꓲ ꓥꓪ ꓐꓯˍ ꓟ ꓠꓬ ꓓꓻ ꓓꓻ ꓬꓰ ꓡꓳ ꓟꓲ ꓐꓯ ꓓꓻ ꓓꓻ ꓬꓲ ꓫꓵꓸ ꓠꓴ ꓪꓽ ꓟꓽ ꓛꓵꓽ ꓓꓴ꓿ ꓖꓳ ꓡꓱ ꓥ ꓟꓲ ꓥꓪ ꓟꓶ ꓐꓯ ꓙꓰˍ ꓟ ꓚ ꓟꓲꓽ ꓕꓱ ꓧꓳꓽ ꓟ ꓠꓬ ꓥꓪ ꓕꓲ ꓤꓶꓻ ꓗꓪ ꓤ ꓠꓱ ꓤ ꓤꓶꓻ ꓗꓪ ꓐꓰ ꓮ ꓟꓶ ꓗꓪ ꓛꓲ ꓥꓪ ꓟꓽ ꓧꓪ ꓧꓪ ꓪꓴ-ꓢ ꓡꓰ ꓗꓪ ꓕꓲ ꓘꓶꓽ ꓕ ꓕꓲ ꓘꓶꓽ ꓠ ꓕꓲ ꓘꓶꓽ ꓐꓯ ꓖꓶ ꓡ ꓟ ꓞꓳ ꓤ ꓮꓽ ꓙꓵ ꓟꓬ ꓣꓳ ꓐꓯ ꓠꓬꓲ ꓝꓲ ꓕꓲ ꓣꓳ ꓮ ꓠꓱ ꓫꓵꓻ ꓘꓶꓽ ꓡꓰ ꓢꓴ ꓗꓳꓸ ꓙꓰ ꓟ ꓠꓬꓲ ꓝꓲ ꓕꓲ ꓣꓳ ꓕꓱ ꓕꓲ ꓧꓳꓽ ꓟ ꓐꓯ ꓘꓶ ꓮꓽ ꓙꓵ ꓔꓯ ꓣꓳ ꓡꓴꓽ ꓖꓪ ꓪꓯꓼ ꓢꓯꓼ ꓗꓪ ꓠꓴ ꓪꓯꓼ ꓢꓯꓼ ꓗꓪ ꓠꓬꓲ ꓮꓽ ꓙꓵ ꓧꓪ ꓧꓪ ꓠꓬꓲ ꓥꓪ ꓟꓶ ꓡꓲ ꓞꓲ ꓚ ꓟꓲꓽ ꓕꓱ ꓟ ꓔꓯ ꓠꓴ ꓔꓯ ꓐꓯ ꓟꓸ ꓖꓶ ꓠꓬꓲ ꓠꓲꓹ ꓟ ꓫꓵ ꓫꓵ ꓐꓰ ꓡꓳ ꓡ ꓖꓪ ꓡꓳ ꓠꓬꓲ ꓠꓱ ꓠꓱ ꓗ ꓑꓳꓸ ꓕꓲ ꓣꓳ ꓟ ꓠꓬ ꓮ ꓟ ꓥ ꓐꓯ ꓠꓬ ꓥꓪ ꓮ ꓒꓲ ꓥꓪ ꓮ ꓒꓲ ꓐꓯ ꓟ ꓟꓸ ꓒ ꓠꓴ ꓢꓯꓸ ꓓꓴ ꓖꓳ ꓫꓵ ꓮꓸ ꓓꓲ ꓡꓰ ꓗꓪ ꓛꓲ ꓖꓪ ꓓꓵ ꓟꓲ ꓚꓲ ꓠꓽ ꓓꓵ ꓟ ꓠꓯ ꓢꓯꓸ ꓖꓳ ꓙꓱ ꓬꓲ ꓘꓶꓽ ꓪ ꓬꓲ ꓦꓲ ꓙꓳ ꓦꓲ ꓗꓪ ꓕꓲ ꓕꓲ ꓣꓳ ꓟ ꓥꓪ ꓡꓲ ꓢꓴ ꓚ ꓟꓲ ꓠꓬꓲꓸ ꓠꓬꓲ ꓐꓳ ꓓ ꓟ ꓡꓯ ꓪ ꓡꓰ ꓕꓯ ꓬꓲ ꓫꓵ ꓐꓯ ꓐꓯ ꓠꓬ ꓟꓸ ꓒꓳ ꓠꓴ ꓚ ꓟꓲ ꓕꓱ ꓟ ꓥꓪ ꓘꓶꓸ ꓠꓲꓹ ꓘꓪ ꓫꓵ ꓥꓳ꓿ ꓥꓪ ꓠꓴ ꓔꓯ ꓐꓯ ꓟꓸ ꓖꓶ ꓠꓲꓹ ꓫꓵ ꓠꓬꓲ ꓐꓯ ꓫꓵ꓿ ꓣꓳ ꓡꓲ ꓢꓴ ꓒꓵꓽ ꓒ ꓬꓲ ꓟꓬꓱ ꓠꓬ ꓡꓰ ꓐꓯ ꓪ ꓐꓯ ꓠꓬ ꓠꓴ ꓡꓯ ꓐꓯ ꓟ ꓡꓰ ꓫꓵ ꓳ ꓑ ꓒ ꓐꓯ ꓥ ꓙꓳ꓿ ꓒꓵꓽ ꓟ ꓟꓬꓱ ꓠꓬ ꓟꓰ ꓮꓽ ꓟꓲ ꓐꓯ ꓥꓪ ꓠꓴ ꓗꓹ ꓟ ꓓꓰ ꓢꓴ ꓠꓬ ꓕꓱ ꓡꓱ ꓐꓯ ꓙꓳ꓿ ꓡꓲ ꓢꓴ ꓒꓵꓽ ꓒ ꓬꓲ ꓟꓬꓱ ꓠꓬ ꓳ ꓑ ꓒ ꓬꓲ ꓒꓵꓽ ꓟ ꓬꓲ ꓟꓬꓱ ꓠꓬ ꓟꓰ ꓮꓽ ꓟꓲ ꓒꓵꓽ ꓒ ꓕꓱ ꓣꓳ ꓟ ꓠꓬ ꓮ ꓪꓴ ꓛꓲ ꓙꓳ ꓐꓯ ꓠꓬ ꓮ ꓐꓯ ꓧꓪ ꓡꓲ ꓞꓲ ꓥꓪ ꓕꓱ ꓟ ꓔꓯ ꓕꓲ ꓠꓬꓲ ꓠꓹ ꓐꓰ ꓜꓽ ꓶ ꓘꓴ ꓮ ꓪꓴ ꓛꓲ ꓙꓳ ꓠꓹ ꓟꓽ ꓖꓶ ꓟ ꓪꓴ ꓛꓲ꓿ ꓦꓰ ꓙꓲ ꓪꓴꓸ ꓙꓲ ꓩꓴ ꓮꓽ ꓘꓶꓸ ꓗꓳꓹ ꓟ ꓮꓽ ꓘꓶꓸ ꓢꓯꓼ ꓙꓳ ꓟ ꓫꓵꓽ ꓦꓬꓼ ꓫꓵꓽ ꓠꓬꓲ ꓟꓽ ꓠꓽ ꓠꓽ ꓓꓳ ꓡꓰ ꓬꓲꓼ ꓡ ꓟ ꓗꓴꓸ꓿ ꓖꓳ ꓓꓴ ꓪꓴꓽ ꓟꓬꓽ ꓡꓰ ꓙꓲ ꓩꓴ ꓮ ꓔꓯ ꓮꓽ ꓪꓴꓽ ꓓꓵꓽ ꓬꓰ ꓟ ꓮꓸ ꓫꓵ ꓟꓽ ꓕꓳ ꓡꓯ꓿ ꓶꓻ ꓟꓯꓼ ꓠꓬ ꓶꓻ ꓟꓯꓼ ꓛꓲ ꓤ ꓟꓬ ꓔꓶꓸ ꓔꓶꓸ ꓛꓲ ꓪꓴꓽ ꓛꓲ ꓤ ꓫꓵꓸ ꓙ ꓔꓶꓸ ꓬꓰ ꓟꓽ ꓥ ꓠꓬ ꓟꓽ ꓟꓯꓼ ꓡ ꓙꓳ꓿ ꓟꓯꓼ ꓟꓽ ꓡꓳꓽ ꓐꓰ ꓮꓸ ꓛꓲ ꓒ ꓛꓲ ꓜꓲ ꓦꓲ ꓙꓳ꓿ ꓕꓱ ꓘꓶꓻ ꓛꓲ ꓛꓬ ꓣꓳ ꓣꓳ ꓡꓲ-ꓢꓴ ꓒꓵꓽ ꓒ ꓬꓲ ꓠꓬ ꓤ ꓟꓶ ꓫꓵꓽ ꓟꓶ ꓞꓹ꓾ ꓫꓵꓽ ꓟꓶ ꓞꓹ ꓬꓲ ꓠꓬ ꓠꓴ ꓖꓳ ꓟ ꓦꓵꓻ ꓡ ꓟ ꓠꓬ ꓞꓳ ꓪꓴꓽ ꓞꓳ ꓓꓽ ꓟ ꓡꓰ ꓦꓵꓻ ꓡ ꓖꓴ ꓢꓲ ꓠꓬꓲ ꓡ ꓒ ꓥꓪ ꓒ ꓙꓬ ꓤ ꓕꓱ ꓦꓲ ꓘꓴ ꓟ ꓖꓳ ꓬꓲ ꓤ ꓠꓱ ꓗꓪ ꓐꓰ ꓬꓯꓼ ꓡ ꓡꓳ ꓕꓱ ꓡꓱ ꓐꓱ ꓫꓵ꓿ ꓕꓱ ꓘꓴ ꓟ ꓖ ꓟ ꓓꓰ ꓢꓴ ꓚ ꓟ ꓕꓲ ꓐꓱ ꓠꓬ ꓟ ꓑ ꓙꓽ ꓠꓬꓲ ꓓꓳ ꓕꓲ ꓐꓱ ꓠꓬ ꓘꓶꓻ ꓡꓰ ꓝꓲ꓿ ꓖꓳ ꓟꓲ ꓕꓱ ꓬꓲ ꓚ ꓟ ꓕꓱ ꓟ ꓔꓯ ꓮꓸ ꓫꓵ ꓗꓴꓸ ꓙꓲ ꓟꓽ ꓙꓳ꓿ ꓮꓽ ꓟꓸ ꓟꓽ ꓜ ꓡ ꓘꓴ ꓢꓷꓸ ꓡꓰ ꓟꓽ ꓢꓷꓸ ꓟ ꓠꓬ ꓮꓽ ꓠꓬꓲ ꓔꓯ ꓥꓪ ꓧꓶꓽ ꓟꓵ ꓛꓲ ꓕꓯ ꓠꓬ ꓮꓸ ꓛꓵꓽ ꓒ ꓕꓯ ꓟꓵꓽ ꓟ ꓗꓴ ꓫꓵꓽ ꓟꓯꓼ ꓢꓲ ꓒꓽ ꓬꓰ-ꓢꓴ ꓥꓪ ꓡꓰ ꓠꓻ ꓐꓲ ꓕꓲ ꓙꓳ ꓟ ꓠꓴ ꓧꓶꓽ ꓟꓵ ꓖꓳ ꓫꓵꓽ ꓮꓽ ꓙꓵ ꓢꓴ ꓟꓲ ꓕꓯ ꓐꓯꓳ꓿ ꓣꓳ ꓡꓲ-ꓢꓴ ꓒꓵꓽ ꓒ ꓬꓲ ꓟꓲ ꓠꓬ ꓳ ꓑ ꓒ ꓣꓳ ꓖꓳ ꓫꓵꓽ ꓮꓽ ꓙꓵ ꓢꓴ ꓟꓲ ꓕꓯ ꓐꓯꓳ꓿ ꓣꓳ ꓡꓲ-ꓢꓴ ꓒꓵꓽ ꓒ ꓬꓲ ꓟꓲ ꓠꓬ ꓳ ꓑ ꓒ ꓣꓳ꓿ ꓳ ꓑ ꓒ꓾ ꓳ ꓑ ꓒ ꓕꓲ ꓫꓵꓽ ꓥꓳ ꓥꓯ꓿ ꓖꓳ ꓠꓬ ꓮ ꓪꓴꓸ ꓛꓲ ꓙꓳ ꓐꓯ ꓠꓬ ꓬꓲ ꓖꓳ ꓓꓱꓽ ꓔꓯ ꓟꓽ ꓐꓯ ꓬꓲ ꓠꓬ ꓕꓲ ꓡꓯꓼ ꓠꓬꓲ ꓡꓯꓼ ꓢꓲꓽ ꓕꓲ ꓟ ꓕꓲ ꓟ ꓕꓲ ꓟ ꓠꓬ ꓮ ꓪꓴꓸ ꓒ ꓪꓴꓸ ꓛꓲ ꓙꓳ ꓣꓳ꓿ ꓕꓲ ꓕꓯ ꓟꓵꓽ ꓪ ꓟ ꓖꓳ ꓟ ꓠꓬ ꓠꓻ ꓐꓲ ꓬꓲ ꓢꓷꓸ ꓫꓵꓽ ꓟ ꓥ ꓬꓲ ꓔꓯ ꓮꓽ ꓟ ꓐꓯ ꓗꓷ ꓗꓳꓸ ꓖꓳ ꓖꓳ ꓫꓵꓽ ꓮ ꓡ ꓗꓯ ꓡꓳ ꓢꓯꓸ ꓟ ꓞꓳ ꓟꓳꓻ ꓟ ꓫꓴ ꓬꓲ ꓟꓽ ꓔꓬ꓿ ꓞꓳ ꓐꓲ ꓕꓲ ꓟ ꓥꓪ ꓠꓹ ꓠꓴ ꓠꓸ ꓗꓷ ꓪ ꓮ ꓘꓶꓸ ꓦ ꓟ ꓗꓪ ꓠꓲꓽ ꓦ ꓡꓰ ꓢꓴ ꓠꓲꓽ ꓒ ꓮꓸ ꓓꓲꓽ ꓪꓴꓻ ꓟ ꓝꓮꓲ ꓝꓲ ꓪ ꓥꓪ ꓬꓲ ꓕꓲ ꓦꓬꓼ ꓬꓲ ꓔ ꓬꓲ ꓠꓬꓲ ꓧꓪ ꓔ ꓞꓳ ꓐꓲ ꓕꓲ ꓟ ꓮꓽ ꓠꓬꓲ ꓕꓯ ꓡ ꓘꓶꓽ ꓮꓸ ꓔꓳꓸ ꓞꓳ ꓠꓬꓲ ꓞꓲ ꓞꓲ ꓗꓷ ꓟ ꓡꓯ ꓟꓷꓽ ꓠꓷꓹ ꓘꓳꓼ ꓪ ꓫꓵꓽ ꓠꓲꓽ ꓜꓲꓽ ꓡ ꓠꓬ ꓠꓲꓽ ꓒ ꓖꓳ ꓟ ꓦꓲ ꓪ ꓬꓲꓼ ꓙꓰ ꓬꓲ ꓠꓲꓽ ꓓꓯꓹ ꓐꓰ ꓠꓯꓸ ꓘꓪ ꓥꓪ ꓕꓲ ꓠꓯꓸ ꓗꓪ ꓕꓲ ꓡꓰ ꓬꓲꓼ ꓔ ꓪ ꓕꓲ ꓟꓽ ꓘꓶꓽ ꓗꓸ ꓠꓯꓸ ꓠꓯꓸ ꓠꓬ ꓮ ꓕꓯ ꓞꓳ ꓞꓳ ꓟ ꓪꓴꓽ ꓡꓯ ꓠꓬꓲ ꓞꓳ ꓐꓲ ꓕꓲ ꓟ ꓥꓪ ꓖꓳ ꓪ ꓐꓰ ꓧꓪ ꓔꓯ ꓗꓯ ꓡꓳ ꓢꓯꓸ ꓕꓲ ꓟ ꓠꓬ ꓮ ꓘꓶ ꓛꓲ ꓟꓬꓱ ꓓꓳꓽ ꓙꓳ ꓐꓯ ꓕꓯ ꓪ ꓔꓲ ꓐꓳ ꓟꓲ ꓐꓳ ꓕꓲ ꓟ ꓬꓲ ꓔꓯ ꓡꓯ ꓟ ꓠꓽ ꓠꓽ ꓙ ꓡꓯ ꓘꓳ ꓡ ꓫꓵ ꓡꓲ ꓢꓴ ꓫꓵ ꓡꓯ ꓡꓯ ꓬꓲ ꓡꓯ ꓡꓳ ꓫꓵ ꓡꓲ ꓢꓴ ꓐꓴ ꓮꓽ ꓙꓵ ꓥꓳ ꓠꓬ ꓘꓶꓸ ꓟꓬꓱꓽ ꓓꓵꓽ ꓙꓳ ꓫꓵ ꓕꓲ ꓟ ꓬꓲ ꓡꓰ ꓐꓯ ꓔꓲ ꓟ ꓡꓲ ꓢꓴ ꓒꓵꓽ ꓒ ꓪꓴꓸ ꓑ ꓒ ꓠꓬ ꓡꓯꓼ ꓟ ꓡꓯꓼ ꓡꓯ ꓬꓲ ꓡꓯꓼ ꓢꓲ ꓕꓲ ꓟ ꓕꓲ ꓟ ꓠꓬ ꓮ ꓶ ꓒ ꓪꓴꓸ ꓛꓲ ꓙꓳ ꓡ ꓐꓯ ꓟ ꓠꓴ ꓙꓳ ꓠꓬ ꓪꓴꓸ ꓛꓲ ꓙꓳ ꓠꓯ ꓕꓲ ꓠꓬꓲ ꓣꓳ ꓟ ꓠꓬ ꓖꓪ ꓙꓱ ꓡꓯꓽ ꓘꓳ ꓐꓯ ꓫꓵꓽ ꓟꓽ ꓥ ꓡꓯ꓿ ꓕꓯ ꓟꓵꓽ ꓖꓪ ꓟ ꓕꓲ ꓣꓳ ꓠꓴ ꓖꓽ ꓟ ꓓꓰ ꓟꓵꓽ ꓟ ꓕꓲ ꓣꓳ ꓡꓲ ꓢꓴ ꓒꓵꓽ ꓒ ꓠꓬꓲ ꓟꓬꓱ ꓠꓬ ꓳ ꓑ ꓒ ꓳ ꓑ ꓒ ꓕꓲ ꓫꓬꓼ ꓥꓳ ꓥꓯ꓿ ꓥꓪ ꓠꓬ ꓖꓳ ꓓꓱ ꓠꓬ ꓕꓲ ꓪꓴꓽ ꓙꓳ ꓙꓳ ꓮ ꓪꓴꓽ ꓛꓲ ꓙꓳ ꓡ ꓮ ꓟꓬ ꓑꓰ ꓐꓯ ꓠꓬ ꓐꓯ ꓟ ꓗꓴ ꓖꓳ ꓕꓯ ꓟ ꓦꓬꓼ ꓠꓬꓲ ꓪ ꓣꓳ ꓡꓲ ꓢꓴ ꓠꓬ ꓑꓰ ꓟ ꓙꓳ ꓟ ꓥ꓿ ꓮ ꓘꓶ ꓙꓳ ꓟ ꓕꓲ ꓛꓬ ꓠꓬꓲ ꓛꓬ ꓐꓯ ꓥꓳ ꓟ ꓡꓯ꓿ ꓬꓲ ꓠꓬ ꓖꓳ ꓡꓱ ꓟ ꓛꓬ ꓔ꓿ ꓖꓳ ꓠꓬ ꓞꓳ ꓓꓽ ꓟ ꓙ ꓖꓴ ꓐꓯ ꓟ ꓕꓲ ꓟ ꓔꓯ ꓬꓲ ꓪꓽ ꓠꓬꓲ ꓡꓳ ꓐꓯ ꓟ ꓖꓶ ꓡꓳ ꓫꓵ꓿ ꓖꓶ ꓠꓬ ꓥꓪ ꓠꓴ ꓡꓯ ꓐꓯ ꓠꓬꓲ ꓟꓲ ꓠꓯ ꓚ ꓟꓲ ꓗꓪ ꓕꓲ ꓪꓴꓽ ꓫꓵ ꓞꓳ ꓓꓽ ꓟ ꓙꓳ ꓟ ꓙ ꓖꓴ ꓮ ꓡꓲ ꓪ ꓑ ꓡ ꓠꓬ ꓚ ꓟꓲ ꓮ ꓡꓲ ꓗꓳ ꓡꓰ ꓟ ꓙꓳ꓿ ꓖꓳ ꓡꓱ ꓟꓲ ꓥꓪ ꓐꓯ ꓠꓲꓹ ꓫꓵ ꓟ ꓡꓲ ꓢꓴ ꓒꓵꓽ ꓒ ꓪꓴꓸ ꓚ ꓟꓲ ꓠꓬ ꓕꓱ ꓡꓱ ꓡ ꓟ ꓔꓯ ꓠꓴ ꓠꓲꓹ ꓟ ꓗꓪ ꓮ ꓟꓶ ꓠꓬ ꓦ ꓦ ꓗꓹ ꓓꓴ ꓪꓽ ꓫꓱ ꓡꓲ ꓓꓴ ꓚ ꓗꓹ ꓬꓳ ꓢꓲ ꓬꓲ ꓪꓴꓸ ꓐꓯ ꓕꓯ ꓥꓪ ꓪꓽ ꓫꓱ ꓡꓲ ꓥꓳ꓿ ꓮ ꓟꓶ ꓕꓯ ꓥꓪ ꓓꓵꓽ ꓙꓽ ꓓꓵꓽ ꓙꓽ ꓠꓬ ꓬꓲ ꓢꓲ ꓘꓶ ꓙꓳ ꓡ ꓔꓬ ꓡꓳ꓿ ꓖꓳ ꓡꓱ ꓠꓬ ꓖꓳ ꓗꓪ ꓐꓰ ꓮ ꓟꓶ ꓕꓱ ꓟ ꓑ ꓪ ꓑꓳ ꓕꓴ ꓟ ꓠꓽ ꓖꓳ ꓗꓪ ꓐꓰ ꓠꓬ ꓮ ꓡꓲ ꓙꓬ ꓐꓯ ꓠꓬ ꓣꓳ ꓡꓲ ꓢꓴ ꓐꓴ ꓠꓬ ꓖꓳ ꓪꓽ ꓙꓬ ꓓꓯ ꓬꓰ ꓕꓯ ꓕꓲ ꓟꓳ ꓡ ꓟ ꓠꓽ ꓶꓸ ꓓꓽ ꓟ ꓡꓰ ꓗꓷ ꓢ ꓠꓬꓲ ꓠꓯꓸ ꓘꓪ ꓬꓯꓼ ꓡ ꓟ ꓟꓽ ꓠ꓿ ꓥꓪ ꓠꓬꓲ ꓗꓸ ꓠꓯꓸ ꓢ ꓚꓱꓹ ꓬꓲꓼ ꓠꓬ ꓡꓰ ꓥ ꓟ ꓪꓽ ꓓꓲ ꓪ ꓐꓰ ꓠꓬꓲ ꓠꓴ ꓠꓴ ꓕꓲ ꓡꓰ ꓐꓰ ꓓꓯ ꓬꓰ ꓦꓲ ꓠꓬꓲ ꓠꓱ ꓟꓴꓽ ꓖꓳ ꓡꓰ ꓪ ꓓꓯ ꓬꓳ꓿ ꓠꓴ ꓔꓯ ꓟꓳꓸ ꓓꓯ ꓬꓰ ꓟ ꓬꓲ ꓢꓲ ꓙꓳ ꓫꓵ꓿ ꓖꓳ ꓡꓱ ꓠꓬ ꓮ ꓡꓲ ꓗꓹ ꓠꓬꓲ ꓐꓯ ꓕꓱ ꓕꓯ ꓕꓱ ꓟꓳꓸ ꓬꓲ ꓘꓶꓽ ꓕꓲ ꓟ ꓟꓴ ꓗꓸ ꓡꓯ ꓟꓴ ꓐꓲ ꓡꓰ ꓒ꓿ ꓮ ꓟꓶ ꓡꓲ ꓢꓴ ꓬꓲ ꓚꓰ ꓟꓳ ꓐꓳ ꓧꓳ ꓗꓪ ꓮ ꓠꓬꓲ ꓗꓳ ꓡ ꓕꓯ ꓬꓲ ꓪꓴꓸ ꓕꓯ ꓬꓲ ꓢꓴ ꓥꓳ ꓟ ꓥ꓿ ꓕꓱ ꓕꓲ ꓕꓲ ꓣꓳ ꓟ ꓠꓬ ꓮ ꓠꓬꓲ ꓕꓯ ꓢꓲ ꓥꓪ ꓡꓯ ꓐꓯ ꓖꓶ꓿ ꓥꓪ ꓚ ꓟꓲ ꓕꓲ ꓟ ꓠꓴ ꓟꓴ ꓖꓳ ꓡꓰ ꓡꓲ ꓢꓴ ꓕꓲ ꓟ ꓪꓴꓽ ꓓ ꓔꓳ ꓐꓯ ꓕꓲ ꓠꓴ ꓓꓯ ꓬꓳ ꓐꓯ ꓐꓯ ꓕꓯ ꓠꓬ ꓟꓸ ꓒꓳ ꓥꓪ ꓑ ꓙꓽ ꓠꓬꓲ ꓟ ꓒꓵꓽ ꓒ ꓪ ꓡꓰ ꓐꓯ ꓐꓯ ꓠꓬ ꓟꓳ-ꓖꓳ-ꓡꯤ-ꓮ ꓐꓯ ꓟ ꓠꓬ ꓡꓲ ꓢꓴ ꓡꓰ ꓟꓬꓱ ꓔ ꓣꓳ꓿ ꓕꓲ ꓬꓲ ꓥꓪ ꓡꓯ ꓐꓯ ꓡꓳ ꓫꓵ꓿ ꓬꓲ ꓟꓲ ꓑ ꓙꓽ ꓠꓬꓲ ꓟ ꓮ ꓟ ꓡꓯ ꓐꓯ ꓟꓴ ꓑꓶ ꓖꓶ ꓥꓪ ꓕꓱ ꓐꓯ ꓢꓯꓼ ꓬꓲ ꓐꓯ ꓓꓳ ꓡꓳ꓿ ꓠꓲꓹ ꓠꓲꓹ ꓘꓪ ꓫꓵ ꓡꓰ ꓮ ꓡꓲ ꓐꓯ ꓐꓯ ꓠꓬ ꓠꓴ ꓪ ꓛꓲ ꓠꓬ ꓟꓴ ꓘꓴ ꓟ ꓪꓽ ꓚꓲ ꓪ ꓐꓰ ꓕꓲ ꓡꓰ ꓕꓲ ꓐꓰ ꓡꓲ ꓬꓯꓼ ꓡ ꓙꓳ ꓐꓳ꓿ ꓕꓲ ꓠꓬꓲ ꓡꓳꓸ ꓖ ꓟꓴ ꓗꓴꓸ ꓟ ꓡꓲ ꓬꓯꓼ ꓡ꓾ ꓠꓬꓲꓽ ꓠꓬꓲ ꓡꓳꓸ ꓡ ꓡꓲ ꓗꓴꓸ ꓡꓲ ꓬꓯꓼ꓿ ꓳ ꓕꓲ ꓟ ꓟꓴ ꓗꓴꓸ ꓡꓲ ꓬꓯꓼ ꓟꓵꓽ ꓥ ꓐꓷ꓿ ꓡꓲ ꓢꓴ ꓡꓰ ꓟꓬꓱ ꓔ ꓥꓳ ꓕꓱ ꓡꓱ ꓐꓯ ꓡ ꓫꓵ ꓖꓶ ꓥꓪ ꓟꓲ ꓪꓽ ꓫꓬꓹ ꓥꓪ ꓠꓴ ꓫꓵꓸ ꓛꓬ ꓪꓽ ꓫꓬꓹ ꓥꓳ꓿ ꓖꓳ ꓡꓱ ꓟꓲ ꓬꓲ ꓜꓲ ꓜꓲꓽ ꓠꓬꓲ ꓕꓯ ꓡꓲ ꓢꓴ ꓠꓴ ꓪꓽ ꓛꓲ ꓣꓳ ꓐꓯ ꓟ ꓬꓲ ꓗꓸ ꓛꓲ ꓕꓱ ꓙꓳ ꓕꓱ꓿ ꓖꓳ ꓕꓯ ꓠꓬ ꓮ ꓟꓶ ꓥꓪ ꓐꓯ ꓟ ꓕꓱ ꓟ ꓔꓯ ꓮꓸ ꓓꓲꓽ ꓠꓲꓹ ꓘꓪ ꓫꓵ ꓡꓰ ꓦꓲ ꓠꓬꓲ ꓬꓲ ꓥ ꓟꓲ ꓳ ꓥꓪ ꓑ ꓙꓽ ꓠꓬꓲ ꓟ ꓕꓱ ꓟ ꓠꓬ ꓮꓽ ꓙꓵ ꓙꓳ ꓡꓰ ꓐꓯ꓿ ꓮ ꓟꓶ ꓣꓳ ꓡꓲ ꓢꓴ ꓠꓬ ꓪꓽ ꓧꓶ ꓕꓯ ꓕꓯ ꓡꓰ ꓮ ꓡꓲ ꓬꓰ ꓮ ꓡꓲ ꓥ ꓐꓯ ꓠꓬ ꓟꓴ ꓗꓴꓸ ꓬꓰ ꓗꓪ ꓐꓰ ꓡ ꓢꓴ ꓥ ꓡꓳ꓿ ꓠꓱꓽ ꓶˍ ꓦ ꓐ ꓪꓰ ꓬꓰ ꓡ ꓢꓴ ꓟꓽ ꓐꓯˍ ꓟ꓿ ꓟꓴ ꓗꓴꓸ ꓬꓰ ꓪ ꓐꓰ ꓡ ꓬꓰ ꓡ ꓢꓴ ꓥ ꓐꓯˍ ꓟ ꓟꓸ ꓒ ꓢ ꓓꓴ꓾ ꓟꓸ ꓒ ꓢ ꓓꓴ ꓬꓲ ꓐꓬꓱꓽ ꓕ ꓟꓽ ꓠꓷꓼ ꓔ ꓖꓶ ꓐꓳ ꓥꓪ꓾ ꓢꓳ ꓣꓲ꓿ ꓥꓪ ꓡ ꓓꓯ ꓥꓪ ꓟꓸ ꓒ ꓢ ꓓꓴ ꓖꓳ ꓟ ꓠꓬ ꓮ ꓟꓶ ꓫꓴ ꓬꓲ ꓟꓲ ꓪꓯꓼ ꓟꓴ ꓪ ꓬꓲ ꓚꓲ ꓟꓳ ꓬꓲ ꓢꓲ ꓠꓬꓲ ꓟꓸ ꓚꓳ ꓟꓸ ꓒ ꓬꓲ ꓢꓲ ꓖꓳ ꓬꓲ ꓡꓰ ꓐꓯ ꓔꓲ ꓟ ꓟꓴ ꓗꓴꓸ ꓬꓰ ꓐꓯ ꓫꓵ꓿ ꓖꓳ ꓟꓲ ꓕꓲ ꓣꓳ ꓟ ꓐꓯ ꓠꓬ ꓟꓴ ꓗꓴꓸ ꓡꓲ ꓬꓰ ꓐꓯ ꓟ ꓣꓳ ꓡꓲ ꓢꓲ ꓟꓬꓱ ꓥ ꓕꓲ ꓐꓯ ꓪꓴ꓿ ꓪꓰ ꓠꓬ ꓮ ꓟꓶ ꓪ ꓠꓴ ꓪ ꓐꓯ ꓛꓲ ꓠꓬ ꓝꓲ ꓕꓲ ꓣꓳ ꓮ ꓠꓬꓲ ꓫꓵꓸ ꓠꓬꓲ ꓕꓯ ꓕꓲ ꓘꓳ ꓥ ꓙꓳ ꓣꓳ ꓥꓪ ꓔꓲ ꓥꓪ ꓔꓲ ꓟ ꓖꓪ ꓫꓵ ꓮ ꓒ ꓟꓯ ꓖꓪ ꓣꓳ ꓪ ꓘꓴ ꓜꓲ ꓓꓴ ꓬꓰ ꓕꓯ ꓥꓪ ꓕꓲ ꓠꓬꓲ ꓙꓳˍ ꓟ ꓡꓲ ꓢꓴ ꓒꓵꓽ ꓒ ꓐꓴ ꓖꓳ꓾ ꓡꓲ ꓢꓴ ꓪ ꓔꓲ ꓐꓰ ꓧꓶꓽ ꓒ ꓪ ꓔꓲ ꓫꓵꓽ ꓙ ꓥꓳ ꓫꓵꓽ ꓪꓰ ꓪꓰˍ ꓟ ꓔꓯ ꓡꓯꓽ ꓘꓳˍ ꓟ ꓙ ꓖꓴ ꓕꓲ ꓫꓵꓽ ꓐꓯ ꓧꓶꓽ ꓒ ꓠꓬ ꓣꓳ ꓔꓯ ꓗꓶꓸ ꓦꓲ ꓖꓽ ꓦ ꓖꓶ ꓥ ꓟ ꓕꓲ ꓟ ꓙ ꓖꓴ ꓐꓯ ꓓꓯ ꓠꓬ ꓖꓪ ꓠ ꓠꓹ ꓔꓬ ꓟ ꓟꓽ ꓥ ꓐꓯ ꓠꓬ ꓠꓱ ꓖꓳ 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 ꓮꓸ ꓓꓲ ꓡꓲ ꓟꓽ ꓟꓳˍ꓿ ꓮꓸ ꓓꓲ ꓡꓲ ꓟꓽ ꓟꓳˍ꓿ ꓮꓸ ꓓꓲ ꓡꓲ ꓟ ꓠ ꓠꓹ ꓔꓬ ꓐꓴ ꓥꓪ ꓕꓱ ꓟ ꓐꓯ ꓖꓶ ꓠꓬ ꓧꓶꓽ ꓒ ꓡꓰ ꓣꓳ ꓔꓯ ꓗꓶꓸ ꓦꓲ ꓠꓬꓲ ꓖꓼ ꓦ ꓖꓶ ꓡꓳ ꓟ ꓐꓯ ꓖꓶ ꓕꓯ ꓠꓬ ꓬꓲ ꓟ ꓟꓬꓱ ꓘꓳꓽ ꓟꓬꓱ ꓫꓵꓸ ꓟ ꓔ ꓔ ꓫꓵ ꓓꓯ ꓬꓲ ꓣꓳ ꓠꓴ꓿ ꓮ ꓡꓲ ꓗꓹ ꓐꓯ ꓬꓲ ꓡꓰ ꓧꓪ ꓟꓲ ꓟꓶ ꓔ ꓟ ꓕꓱ ꓟ ꓔꓯ ꓔꓳꓹ ꓙ ꓟ ꓬꓲ ꓓꓽ ꓟ ꓗꓷ ꓡꓰ ꓐꓴ ꓬꓲ ꓠꓬ ꓛꓬꓸ ꓟ ꓗꓪ ꓬꓴ-ꓠꓲ-ꓪꓴ-ꓢꓲ-ꓕꓲ ꓗꓪ ꓖꓳ ꓫꓵꓽ ꓬꓲ ꓕꓯ ꓕꓳ ꓗꓪ ꓐꓰ ꓟꓽ-ꓢꓲ-ꓔ ꓧꓪ ꓔ ꓫꓵ꓿ ꓟꓽ-ꓢꓲ-ꓔ ꓔꓲ-ꓢꓲ ꓟꓽ ꓐꓳ ꓕꓯ ꓡꓲ ꓢꓴ ꓫꓵꓽ ꓙ ꓖꓴ ꓧꓪ ꓟꓲ ꓕꓯ ꓠꓬ ꓮ ꓡꓲ ꓐꓯ ꓔ ꓐꓯ ꓠꓬ ꓧꓶꓽ ꓒ ꓡꓰ ꓡꓲ ꓢꓴ ꓔꓯ ꓠꓱ ꓪꓽ ꓓꓲ ꓟꓵꓽ ꓧꓶꓽ ꓟꓵꓽ ꓗꓪ ꓐꓰ ꓕꓱ ꓐꓶꓻ ꓓꓴꓽ ꓔꓯ ꓟꓳꓸ ꓖꓼ ꓦ ꓖꓶ ꓮ ꓡꓲ ꓗꓹ ꓠꓬꓲ ꓖꓼ ꓐꓯ ꓠꓬ ꓡꓲ ꓢꓴ ꓠꓬ ꓙꓳ ꓠꓱ ꓟꓳꓽ-ꓖꓳ-ꓡꓲ-ꓬ ꓪꓽ ꓔꓲ ꓙꓲ-ꓖꓲ-ꓫꓲ-ꓘꓹ ꓟꓳ ꓕ ꓔꓯ ꓟꓳ ꓙꓲ-ꓖꓲ-ꓫꓲ-ꓘꓹ ꓟꓳ ꓡꓳ꓿ ꓙꓲ-ꓖꓲ-ꓫꓲ-ꓘꓹ ꓐꓯ ꓔꓱꓹ ꓔꓯ ꓟꓳ ꓠꓬ ꓦꓲ-ꓡꓲ ꓪꓽ ꓔꓲ ꓮ-ꓡꓯ-ꓢꓯꓸ-ꓓ ꓓꓽ ꓖꓶ ꓬꓲ ꓠꓬꓲ ꓣꓳ ꓟ ꓓꓶꓽ ꓡꓯꓽ ꓘꓳ ꓕꓯ ꓕꓱ ꓟ ꓠꓬ BC 330 ꓘꓳꓼ ꓕꓯ ꓒꓬꓱꓼ ꓟ ꓕꓲ AD ꓟ ꓥ ꓡ BC 330 ꓘꓳꓼ ꓕꓯ ꓒꓬꓱꓼ ꓟ ꓫꓴ ꓪꓴ꓿ ꓖꓳ ꓕꓯ ꓡꓲ ꓢꓴ ꓠꓬ ꓙꓲ-ꓖꓲ-ꓫꓲ-ꓘꓹ ꓔꓯ ꓮ-ꓡꓯ-ꓢꓯꓸ-ꓓ ꓡꓰ ꓓꓶꓽ ꓡ ꓕꓯ ꓮ-ꓡꓯ-ꓢꓯꓸ-ꓓ ꓡꓯ ꓬꓲꓻ ꓙ ꓖꓶ ꓙꓳ꓿ ꓖꓳ ꓠꓬꓲ ꓧꓶꓽ ꓒ ꓠꓬ ꓡꓲ ꓢꓴ ꓔꓯ ꓟꓽ ꓙꓲ ꓙ ꓠꓬꓲ ꓖꓼ ꓡꓳ꓿ ꓕꓲ ꓕꓲ ꓡꓰ ꓐꓳ ꓫꓵ ꓐꓯ ꓠꓲꓹ ꓫꓵ ꓟ ꓠꓬ ꓟꓽ ꓙꓲ ꓙ ꓙꓲ ꓙ ꓟ ꓠꓬ ꓖꓳ ꓫꓬꓼ ꓗꓷ ꓔ꓿ ꓖꓳ ꓕꓯ ꓡꓰ ꓡꓲ ꓢꓴ ꓠꓬ ꓦꓲ-ꓡꓲ ꓪ ꓔꓲ ꓔꓯ ꓟꓯꓼ ꓓꓶꓽ ꓙ ꓢꓴ ꓟꓯꓼ ꓓꓻ ꓒ ꓞꓳ ꓓꓻ ꓓꓻ ꓟ ꓥ꓿ ꓠꓴ ꓮ ꓡꓳ ꓠꓬꓲ ꓖꓳ ꓪ ꓣꓳ ꓡꓲ ꓢꓴ ꓖꓳ ꓕꓯ ꓟ ꓟꓯꓼ ꓓꓶꓽ ꓟ ꓛꓬ ꓛꓬ ꓔꓯ ꓡ ꓟꓳ꓿ ꓠꓬꓲ ꓧꓶꓽ ꓟꓯꓼ ꓒꓵꓽ ꓠꓬꓲ ꓘꓶ ꓔ ꓡꓳ꓿ ꓡꓲ ꓢꓴ ꓒꓵꓽ ꓒ ꓤ ꓘꓹ ꓐꓱ ꓐꓳ ꓡ ꓡꓳ ꓗꓪ ꓟꓳ꓿ ꓕꓱ ꓟ ꓠꓬ ꓣꓳ ꓡꓲ-ꓢꓴ ꓖꓳ ꓕꓯ ꓟ ꓟꓯꓼ ꓓꓶꓽ ꓓꓻˍ ꓟ ꓔꓯ ꓖꓳ ꓐꓯ ꓓꓳ ꓫꓵꓽ꓿ ꓮ ꓠꓱ ꓠꓱ ꓕꓯ ꓡꓰ ꓖꓳ ꓡꓱ ꓢꓯꓼ ꓠꓬ ꓠꓱ ꓠꓱ ꓗꓽ ꓔꓲ ꓐꓳ ꓕꓯ ꓟ ꓠꓬ ꓢꓲ ꓢꓳ ꓬꓯꓼ ꓐꓯˍ ꓟ ꓠꓬ ꓛꓬ ꓖꓳ ꓫꓵꓽ ꓟꓯꓻ ꓡꓳ ꓟ ꓔꓬ ꓟꓸ ꓒ ꓕꓲ ꓟ ꓥꓪ ꓠꓴꓽ ꓒꓵꓽ ꓒ ꓑ ꓐ ꓠꓴ ꓢꓸ ꓣꓱ ꓠꓴ ꓕꓽ ꓠꓽ ꓪ ꓙꓰ ꓥꓪ ꓐꓽ ꓡꓯ ꓠ ꓠꓬꓲ ꓐꓯ ꓫꓵꓽ꓿ ꓥꓪ ꓠꓴꓽ ꓒꓵꓽ ꓒ ꓑ ꓒ ꓪ ꓕꓱ ꓡꓱ ꓐꓯ ꓙꓳ꓿ ꓟꓳꓽ-ꓖꓳ-ꓡꓲ-ꓬ ꓪ ꓔꓲ ꓡꓰ ꓡꓲ-ꓢꓴ ꓔꓯ ꓟꓬꓱꓽ ꓕꓯ ꓡꓯꓼ ꓐꓱ ꓖꓶ ꓡ ꓖꓳ ꓡꓱ ꓟꓲ ꓡꓲ-ꓢꓴ ꓖꓳ ꓟ ꓠꓬ ꓧꓹ ꓒꓬꓹ ꓗꓪ ꓟꓬꓱꓽ ꓐꓬꓱꓼ ꓐꓳ ꓟꓽ ꓗꓴꓸ ꓠꓬꓲ ꓧꓪꓽ ꓙꓲ ꓪ ꓐꓳ ꓶ ꓟ ꓗꓪ ꓐꓰ ꓧꓪꓽ ꓙꓲ ꓪ ꓟ ꓟꓶꓽ ꓦ ꓕꓳ ꓒ ꓡꓰ ꓠꓬ ꓠꓽ ꓘꓳꓼ ꓑꓱꓸ ꓔꓯ ꓬꓰ ꓒꓲꓼ ꓬꓰ ꓟꓬꓱꓽ ꓐꓬꓱꓼ ꓟ ꓧꓪ ꓟꓽ ꓟꓶꓽ꓿ ꓡꓲ-ꓢꓴ ꓗꓹ ꓟ ꓙ ꓖꓴ ꓐꓯ ꓡ ꓙꓳ꓿ ꓠꓴ ꓮꓸ ꓫꓵ ꓐꓯ ꓐꓯ ꓥꓪ ꓠꓲꓹ ꓟ ꓪ ꓠꓬ ꓮꓸ ꓫꓵ ꓟꓳ ꓐꓯ ꓠꓬ ꓕꓯ ꓠꓬꓲ ꓫꓵ ꓟ ꓔꓯ ꓙꓲ-ꓖꓲ-ꓫꓲ-ꓘꓽ ꓟ ꓥ ꓮ-ꓡꓯ-ꓙ-ꓓ ꓡꓰ ꓙꓲ-ꓖꓲ-ꓫꓲ-ꓘꓽ ꓠꓯ ꓟꓽ ꓓꓶꓽ ꓡ ꓧꓶꓸ ꓕꓯ ꓙꓲ-ꓖꓲ-ꓫꓲ-ꓘꓽ ꓧꓶꓸ ꓕꓯ ꓮ-ꓡꓯ-ꓙ-ꓓ ꓓꓶꓽ ꓬꓰ ꓕꓯ ꓡꓲ-ꓢꓴ ꓕꓳ ꓟ ꓡꓯ ꓧꓳꓽ ꓬꓲ ꓓꓶꓽ꓿ ꓖꓳ ꓠꓬꓲ ꓮ-ꓡꓯ-ꓙ-ꓓ ꓕꓱ ꓟ ꓠꓬ ꓙꓲ-ꓖꓲ-ꓫꓲ-ꓘꓽ ꓠꓯ ꓓꓶꓽ ꓡ ꓕꓯ ꓠꓬ ꓡꓲ-ꓢꓴ ꓕꓳ ꓟ ꓟꓯꓼ ꓓꓶꓽ ꓓꓻ ꓢꓴ ꓥ ꓐꓯˍ ꓟ ꓬꓲ ꓢꓷꓸˍ ꓟ ꓗꓪ ꓐꓰ ꓖꓪ ꓙꓲ ꓓꓶꓽ ꓬꓰ ꓕꓯ ꓡꓲ-ꓢꓴ ꓔꓯ ꓧꓶꓸ ꓕꓯ ꓗꓽ ꓚꓳꓸ ꓶ꓾ ꓗꓽ ꓚꓳꓸ ꓶ ꓠꓴ ꓥꓪ ꓡꓯ ꓓꓶꓽ ꓙ ꓓꓶꓽ ꓙ ꓟꓽ ꓓꓶꓽ ꓙ ꓪ ꓟꓯ ꓠꓴ ꓡꓯ ꓮꓽ ꓙꓵ ꓫꓵꓼ ꓟꓶ ꓪ ꓐꓯ ꓕꓯ ꓠꓬ ꓡꓲ-ꓢꓴ ꓠꓬ ꓬꓲ ꓪꓽ ꓟꓬ ꓟꓽ ꓙꓳ ꓡ ꓖꓶ ꓗꓪ ꓓꓶꓽ ꓙ ꓠ ꓗꓷ ꓡꓰ ꓫꓵ꓿ ꓖꓶ ꓠꓬꓲ ꓓꓶꓽ ꓙ ꓶ ꓠꓬ ꓧꓪ ꓡꓰ ꓡꓲ-ꓢꓴ ꓓꓶꓽ ꓙ ꓶ ꓠꓬꓲ ꓧꓪ ꓡꓰ ꓫꓵ꓿ ꓮꓽ ꓢꓴ ꓕꓯ ꓟꓲ ꓖꓶ ꓙꓲ ꓖꓶ ꓢꓲ ꓕꓯ ꓘꓹ ꓠꓯ ꓡꓲ-ꓢꓴ ꓓꓶꓽ ꓙ ꓠꓬꓲ ꓡꓲ-ꓢꓴ ꓪꓳ ꓫꓵ ꓬꓲ ꓧꓪ ꓡꓰ ꓫꓵ꓿ ꓕꓱ ꓟ ꓠꓬ ꓖꓶ ꓐ ꓔ ꓟ ꓪꓳ ꓦꓲ ꓫꓵ ꓪ ꓓꓯ ꓙꓲ ꓖꓶ ꓫꓵ ꓘꓹ ꓟꓲ ꓮ-ꓡꓯ-ꓙ-ꓓ ꓠꓬꓲ ꓣꓳ ꓟ ꓓꓶꓽ ꓡ ꓘꓳ ꓟ ꓙ ꓖꓴ ꓠꓬ ꓓꓯ ꓕꓲ ꓟ ꓠꓯꓸꓼ ꓗꓪ ꓣꓳ ꓡꓲ-ꓢꓴ ꓠꓬ ꓖꓪ ꓟꓲ ꓬꓲ ꓙ ꓕ ꓟꓲ ꓬꓲ ꓙ ꓢꓴ ꓥ ꓟꓯꓸ ꓟ ꓕꓲ ꓟ ꓢꓷꓸ ꓡꓰ ꓪꓰ꓿ ꓖꓳ ꓡꓱ ꓠꓬ ꓖꓳ ꓟ ꓔꓯ ꓟꓴ ꓝꓲ ꓕꓲ ꓕꓳ ꓡ ꓥꓳ ꓥ꓿ ꓝꓲ ꓕꓲ ꓡ ꓠꓬ ꓥꓪ ꓚ ꓟꓲ ꓕꓲ ꓟ ꓕꓲ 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 ꓟꓲ ꓐꓳ ꓦꓲ ꓠꓬꓲ ꓕꓲ ꓡꓰ ꓬꓲ ꓔꓬ ꓕꓯ ꓕꓱ ꓞꓳ ꓪꓴ ꓡꓯꓼ ꓟꓴ ꓪꓴ ꓡꓯꓼ ꓟꓯꓼ ꓪꓴ ꓖꓪ ꓟꓳ ꓪꓴ ꓡꓲ-ꓢꓴ ꓪꓴ ꓕꓱ ꓠꓯ ꓠꓯ ꓕꓶꓻ ꓔ ꓟ ꓮ ꓟꓶ ꓔꓬ ꓦꓲ ꓡꓲ-ꓢꓴ ꓬꓲꓻ ꓙꓲ ꓟꓲ ꓪꓽ ꓕꓲ ꓞꓲꓼ ꓧꓳꓽ ꓬꓰ ꓢꓴ ꓟꓲ ꓚꓲ ꓠꓽ ꓢꓴ ꓮꓽ ꓠꓬꓲ ꓕꓯ ꓥꓪ ꓙꓰ ꓕꓯ ꓠꓬ ꓥꓪ ꓕꓳ ꓶ ꓑꓶꓽ ꓟ ꓡꓲ-ꓢꓴ ꓚ ꓟꓲ ꓕꓱ ꓟ ꓬꓲ ꓵ ꓪ ꓡꓰ ꓐꓯ ꓠꓬ ꓠꓲꓹ ꓒꓴ ꓗꓷ ꓛꓲ ꓠꓬꓲ ꓬꓲ ꓕꓲ ꓪꓽ ꓟꓬꓱ ꓘꓪ ꓟꓲ ꓫꓵꓸ ꓟ ꓔ ꓔ ꓟ ꓙꓰ ꓪꓴ ꓕꓲ ꓮ ꓡꓲ ꓗꓹ ꓐꓯ ꓠꓬ ꓥꓪ ꓕꓳ ꓶ ꓗꓪ ꓠꓬ ꓣꓳ ꓡꓲ-ꓢꓴ ꓠꓬ ꓚꓬ ꓑ ꓟꓲ ꓕꓲ ꓡꓰ ꓠꓴ ꓕꓲ ꓟꓵ ꓪ ꓔꓬ ꓢꓲ ꓠꓬꓲ ꓕꓲ ꓡꓰ ꓐꓯ ꓡ ꓢꓴ ꓥ ꓐꓯ ꓟ ꓗꓪ ꓔꓯ ꓬꓲ ꓔꓯ ꓧꓳꓹ ꓬꓯꓼ ꓶ ꓐꓳ ꓪ ꓡꓰ ꓗꓷ ꓟ ꓧꓶꓸ ꓕꓯ ꓕꓱ ꓟꓸ ꓒ ꓓꓽ ꓟ ꓡꓯꓼ ꓟꓳ ꓖꓽ ꓐꓯ ꓟ ꓐꓳ ꓟꓴ ꓪ ꓟ ꓟꓸ ꓒ ꓔꓲ ꓪꓴ ꓢꓰꓽ ꓕꓱ ꓕꓲ ꓣꓳ ꓟ ꓠꓬ ꓬꓲ ꓟꓽ ꓫꓵ ꓕꓯ ꓡꓰ ꓐꓯ ꓕꓲ ꓐꓯ ꓠꓬ ꓧꓶꓽ ꓒ ꓐꓰ ꓡꓲ ꓟ ꓧꓶꓽ ꓒ ꓟꓽ ꓚ ꓡꓲ-ꓢꓴ ꓐꓰ ꓚꓲ ꓑ ꓐꓰ ꓗꓳ ꓬ ꓕꓲ ꓢ ꓫꓵꓽ ꓟ ꓠꓬ ꓮ ꓬꓲꓼ ꓠꓬꓲ ꓤ ꓥ ꓡꓯꓼ ꓟꓳ ꓖꓶ ꓕꓲ ꓟ ꓐꓯ ꓟ ꓮ ꓬꓲꓼ ꓠꓬꓲ ꓤ ꓥ ꓠꓬꓲ ꓡꓲ ꓢꓴ ꓐꓴ ꓠꓬ ꓮ ꓬꓲꓼ ꓥ ꓢꓲ ꓠꓬꓲ ꓧꓶꓽ ꓟꓵ ꓔꓬ ꓕꓲ ꓕꓱ ꓠꓬꓲ ꓖꓳ ꓠꓬꓲ ꓫꓵꓸ ꓟ ꓠꓬ ꓐꓶꓽ ꓓꓴ ꓔꓯ ꓟꓳꓸ ꓕꓲ ꓪꓴ ꓕꓲ ꓗꓴꓷꓼ ꓙꓰ ꓥ ꓕꓲ ꓕꓱ ꓣꓳ ꓟ ꓡꓰ ꓬꓲ ꓔꓯ ꓐꓯ ꓖꓶ ꓡ ꓟ ꓔꓯ ꓗꓹ ꓧꓳꓹ ꓡꓳ ꓐꓯ ꓫꓵ꓿ ꓕꓲ ꓥꓪ ꓐꓯ ꓟ ꓡꓯ ꓧꓳꓹ ꓡꓳ ꓐꓯ ꓠꓬꓲ ꓥꓪ ꓬꓲ ꓦꓲ ꓥꓪ ꓡꓯ ꓧꓳꓽ ꓔꓯ ꓕꓲ ꓟ ꓐꓯ ꓟ ꓖꓶ ꓡ ꓠꓬꓲ ꓬꓲ ꓠꓲꓹ ꓘꓪ ꓫꓵ ꓠꓬꓲ ꓟꓽ ꓓꓳ꓿ ꓟꓸ ꓒꓳ ꓕꓱ ꓥꓪ ꓟꓳꓻ ꓓꓴ ꓠꓴ ꓫꓵ ꓠꓴ ꓡꓯ ꓠꓴ ꓡꓯ ꓫꓵ ꓬꓯꓼ ꓓꓳ꓿ ꓟꓳꓻ ꓓꓴ ꓕꓲ ꓟ ꓔꓴ ꓗꓷ ꓡꓰ ꓥꓪ ꓡꓯ ꓕꓲ ꓠꓬꓲ ꓫꓵ ꓔꓬ ꓙꓳ ꓡꓯ ꓕꓲ ꓕꓲ ꓣꓳ ꓮ ꓟꓶ ꓥꓪ ꓐꓳ ꓟ ꓚ ꓟꓲ ꓕꓱ ꓗꓪ ꓟ ꓠꓬ ꓗꓸ ꓠꓯꓸ ꓢꓴ ꓣꓳ ꓡ ꓞꓳ ꓠꓯꓸ ꓪ ꓕꓱ ꓣꓳ ꓗꓸ ꓠꓯꓸ ꓕꓱ ꓣꓳ ꓔꓳꓹ ꓙ ꓓꓴ ꓖꓪ ꓔꓳ ꓡꓳ꓿ ꓖꓪ ꓠꓬ ꓗꓳ-ꓣꓲ-ꓬ ꓟꓳ-ꓖꓳ-ꓡꓲ-ꓬ ꓐꓰ ꓣꓳ ꓡꓲ ꓢꓴ ꓠꓬ ꓮ ꓢꓴ ꓟꓳ-ꓖꓳ-ꓡꓲ-ꓬ ꓡꓳ ꓪ ꓔꓲ ꓡꓰ ꓖ ꓠꓬꓲ ꓥ ꓟ ꓢꓷꓸ ꓠꓬ ꓡꓰ ꓥ ꓟꓲ ꓕ ꓬꓯꓼ ꓡ ꓪꓳ꓿ ꓪꓴꓸ ꓢꓯꓼ ꓠꓬ ꓡꓰ ꓗꓷ ꓡꓰ ꓐꓯ ꓠꓬ ꓔꓲ ꓕꓲ ꓔꓲ ꓪ ꓙꓰ ꓠꓬ ꓮ ꓟꓶ ꓙ-ꓑ ꓐꓰ ꓡꓲ ꓢꓴ ꓥꓪ ꓕꓲ ꓟ ꓕꓳ ꓥꓪ ꓚ ꓟꓲ ꓪ ꓠꓬ ꓙ-ꓑ ꓐꓰ ꓡꓲ ꓢꓴ ꓮ ꓘꓶ ꓛꓲ ꓠꓶ ꓡ ꓘꓪ ꓟ ꓤ ꓗꓴ ꓔꓯ ꓟꓳ ꓮ ꓟꓬꓹ ꓐꓳ ꓡ ꓮ ꓡꓲ ꓗꓹ ꓐꓯ ꓠꓬ ꓥꓪ ꓠꓬ ꓙ-ꓑ ꓪ ꓛꓳ ꓧꓪ ꓙꓰ ꓪꓳ꓿ ꓥꓳ ꓛꓳ ꓧꓪ ꓙꓰ ꓕꓲ ꓧꓪ ꓙꓰ ꓟ ꓕꓯ ꓐ ꓕꓲ ꓟ ꓐꓶ ꓕꓲ ꓟ ꓠꓬꓲ ꓟ ꓕꓲ ꓡꓰ ꓔꓬ ꓠꓬ ꓦ ꓐ ꓞꓲ ꓦꓲ ꓟ ꓔꓬ ꓪ ꓙ-ꓑ ꓪ꓿ ꓙ-ꓑ ꓕꓲ ꓟ ꓧꓪ ꓒꓴ ꓥꓳ ꓕꓲ ꓘꓶꓻ ꓡꓰ ꓟ ꓢꓸ ꓕꓱ ꓟ ꓦꓬꓼ ꓠꓬꓲ ꓖꓪ ꓡꓰ ꓥꓪ ꓙꓰ ꓥꓳ꓿ ꓖꓳ ꓡꓱ ꓠꓬ ꓬꓲ ꓪꓽ ꓐꓰ ꓣꓳ ꓮ ꓘꓶ ꓛꓲ ꓠꓶ ꓡ ꓘꓪ ꓐꓯ ꓠꓬ ꓐꓯ ꓘꓶ ꓗꓪ ꓡꓳ ꓠꓬꓲ ꓡꓲ ꓢꓴ ꓠꓬ ꓡꓰ ꓐꓯ ꓕꓲ ꓠꓬꓲ ꓢ ꓬꓲ ꓪꓽ ꓠꓬ ꓬꓲ ꓛꓲ ꓠꓬꓲ ꓢꓴ ꓐꓯ ꓡꓲ ꓢꓴ ꓠꓬ ꓠꓬꓲ ꓝꓲ ꓠꓬꓲ ꓟꓶ ꓐꓯ ꓠꓬ ꓬꓲ ꓪꓽ ꓠꓬ ꓠꓬꓲ ꓙꓴ ꓠꓬꓲ ꓟ ꓐꓯ ꓫꓵ꓿ ꓡꓲ ꓢꓴ ꓠꓬ ꓠꓬꓲ ꓝꓲ ꓠꓬꓲ ꓟꓶ ꓐꓯ ꓟ ꓠꓬ ꓠꓴ ꓧꓶꓽ ꓒ ꓡꓰ ꓐꓯ ꓮꓸ ꓫꓵ ꓮꓸ ꓪ ꓐꓯ ꓟ ꓮꓸ ꓫꓵ ꓮꓸ ꓪ ꓐꓯ ꓠꓬꓲ ꓝꓲ ꓠꓬꓲ ꓟꓶ ꓮꓸ ꓫꓵ ꓗꓴꓸ ꓙꓲ ꓟꓽ ꓙꓳ ꓡꓯ꓿ ꓚ ꓑ ꓥꓪ ꓠꓬ ꓠꓬꓲ ꓙꓴ ꓠꓬꓲ ꓟ ꓐꓯ ꓠꓬꓲ ꓝꓲ ꓠꓬꓲ ꓟꓶ ꓕꓱ ꓕꓲ ꓘꓶꓻ ꓙꓲ ꓠꓶ ꓡ ꓘꓪ ꓡꓳ꓿ ꓚ ꓑ ꓟꓲ ꓣꓱꓽ ꓡꓰ ꓢꓴ ꓕꓲ ꓘꓶꓻ ꓠꓶ ꓡ ꓘꓪ ꓕꓱ ꓣꓳ ꓠꓬ ꓢ ꓟꓳ ꓐꓯ ꓬꓲ ꓪꓽ ꓠꓬ ꓓꓳꓹ ꓟꓳ ꓕꓲ ꓕꓲ ꓘꓶꓻ ꓤ ꓡꓰ ꓧꓶꓸ ꓢ ꓡꓰ ꓒ ꓕꓲ ꓗꓪ ꓣꓳ ꓠꓬ ꓟꓽ ꓓ ꓢꓰꓼ ꓐꓯ ꓬꓲ ꓠꓬ ꓟꓽ ꓓ ꓕꓲ ꓘꓶꓻ ꓡꓰ ꓠꓴ ꓠꓲꓹ ꓐꓯ ꓚ ꓑ ꓟꓲ ꓡꓲ ꓢꓴ ꓟ ꓖꓪ ꓐꓴ-ꓓ ꓠꓬꓲ ꓥꓪ ꓢ-ꓐꓴ ꓢꓲ-ꓔꓲ-ꓫꓵ ꓥ ꓕ ꓑꓳ ꓪ ꓠꓬ ꓤ ꓟ ꓕꓲ ꓣꓳ ꓕꓯ ꓟꓲ ꓐꓯ ꓟ ꓠꓬ ꓟ ꓟꓴ ꓠ ꓗꓴ ꓢꓲ ꓗꓷ ꓢꓯꓸ ꓪ ꓕꓲ ꓐꓯ ꓫꓵ꓿ ꓟ ꓟꓴ ꓠ ꓗꓴ ꓐꓯ ꓟ ꓫꓵ ꓡꓯ ꓐꓯ ꓟ ꓟꓶ ꓫꓵ ꓠꓬ ꓐꓯ ꓫꓵ꓿ ꓡꓲ ꓢꓴ ꓥꓪ ꓟ ꓬꓲ ꓪꓽ ꓕꓲ ꓐꓶ ꓕꓲ ꓐꓶ ꓬꓲ ꓔꓬ ꓡꓳ꓿ ꓥꓪ ꓙꓳ ꓗꓷ ꓫꓵ ꓢꓯꓸ ꓬꓲ ꓥꓪ ꓬꓲ ꓟꓬꓱꓽ ꓬꓲ ꓠꓬ ꓮꓸ ꓫꓵ ꓐꓯ ꓟ ꓠꓬ ꓙꓽ ꓬꓲ ꓗꓲ ꓟ ꓬꓲ ꓗꓲ ꓟ ꓫꓵ ꓐꓯ ꓫꓵ꓿ ꓙꓽ ꓬꓲ ꓗꓲ ꓟ ꓫꓵ ꓐꓯ ꓟ ꓫꓵ ꓐꓯ ꓬꓰ ꓙꓽ ꓙꓰ ꓡꓯ ꓐꓯ ꓫꓵ꓿ ꓠꓱꓸ ꓐꓯ ꓡꓲ ꓫꓵ ꓥꓪ ꓘꓶꓸ ꓧꓳ ꓡꓯ ꓘꓳ ꓟ ꓟꓬ ꓙꓳ ꓦꓲ ꓥꓪ ꓟꓽ ꓟꓽ ꓓ ꓖꓴ꓿ ꓖꓳ ꓡꓱ ꓠꓬ ꓬꓲ ꓪꓽ ꓘꓶꓽ ꓛꓳ ꓛꓬ ꓟ ꓥ ꓡꓰ ꓡꓰ ꓔꓯ ꓡꓰ ꓣꓴ ꓡꓰ ꓔꓲ ꓕꓲ ꓟ ꓠꓬ ꓡꓲ ꓢꓴ ꓐꓬ ꓮꓽ ꓘꓶꓸ ꓫꓵ ꓢꓲ ꓑ ꓟ ꓪꓴꓽ ꓘꓴ ꓪꓽ ꓢ ꓕꓲ ꓕꓲ ꓪ ꓟ ꓠꓬ ꓒ ꓕꓲ ꓶ ꓤ ꓔꓯ ꓠ ꓠꓹ ꓠꓬ ꓡꓲ ꓢꓴ ꓟ ꓕꓲ ꓪ ꓟ ꓢ ꓕꓲ ꓕꓲ ꓟ ꓫꓱ ꓫꓱ ꓗꓹ ꓫꓵ ꓐꓲ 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 ꓡꓲ ꓢꓴ ꓟ ꓕꓲ ꓡꓰ ꓥꓳ꓿ ꓬꓲ ꓢꓯꓼ ꓟꓲ ꓫꓵ ꓡ ꓘꓪ ꓖꓳ ꓠꓬ ꓕꓲ ꓠꓴ ꓡꓳ ꓠꓬꓲ ꓔꓳ ꓗꓬꓴ ꓟꓬꓱꓽ ꓗꓪ ꓫꓵꓻ ꓓꓴ ꓪꓽ ꓘꓴ ꓦꓲ ꓓꓽ ꓟ ꓕꓲ ꓟ ꓙꓳ ꓠꓬꓲ ꓕꓲ ꓟꓲ ꓠꓯ ꓡꓱ ꓗꓪ ꓟ ꓓꓴ ꓓꓴ ꓢꓴ ꓕꓳ-ꓣꓲ-ꓢ ꓥ ꓕ ꓑꓳ ꓡꓳ ꓡ ꓖꓴ ꓙꓳ ꓡ ꓞꓳ ꓕꓳ ꓕꓳ ꓖꓴ ꓟ ꓔ ꓛꓲ ꓒ ꓟ ꓥ ꓕꓲ ꓒ ꓔꓳ ꓖꓴ ꓟ ꓙꓳ ꓕꓲ ꓡꓱ ꓡꓳ ꓡ ꓖꓴ ꓪ ꓠꓬ ꓕꓲ ꓡꓲ ꓢꓲ ꓟ ꓙꓴ ꓛꓲ ꓠꓬꓲ ꓕꓲ ꓙꓰ ꓥꓳ ꓡ ꓡꓳ ꓟꓳ ꓡꓲ ꓢꓲ ꓟ ꓙꓴ ꓛꓲ ꓠꓬꓲ ꓚꓬ ꓑ ꓟꓲ ꓟ ꓙꓴ ꓛꓲ ꓠꓬꓲ ꓔꓯ ꓠꓬ ꓬꓲ ꓪꓽ ꓠꓯ-ꓫꓲ-ꓠꓷ ꓢꓲ-ꓑꓲ-ꓣꓲ ꓡꓲ ꓢꓲ ꓟꓲ ꓟ ꓙꓴ ꓛꓲ ꓠꓬꓲ ꓔꓯ ꓣꓳ ꓡꓲ ꓢꓴ ꓣꓱꓽ ꓟ ꓠꓴ ꓕꓳ ꓟ ꓟ ꓙꓴ ꓛꓲ ꓠꓬꓲ ꓡꓯ ꓟ ꓟꓳ ꓠꓬꓲ ꓟ ꓢꓲ ꓟꓳ ꓠꓬꓲ ꓠꓴ ꓕꓯ ꓢꓲ ꓪꓴꓽ ꓢꓲ ꓠꓬ ꓟꓳ ꓠꓬꓲ ꓥꓪ ꓠꓬ ꓟ ꓙꓴ ꓛꓲ ꓠꓬꓲ ꓫꓬ ꓗꓪ ꓥꓪ ꓮ ꓒꓳꓽ ꓮ ꓤ ꓟꓳ ꓜꓲ ꓜꓲ ꓖꓳ ꓖꓪ ꓥꓪ ꓡꓲ ꓑ ꓡ ꓠꓬ ꓡꓲ ꓢꓴ ꓡꓯꓼ ꓪ ꓕꓲ ꓟ ꓟꓽ ꓙꓳ ꓟꓽ ꓓ ꓐꓯ ꓠꓬꓲ ꓟꓽ ꓙꓴ ꓛꓲ ꓠꓬꓲ ꓕꓲ ꓠꓬꓲ ꓕꓲ ꓠꓬꓲ ꓥꓪ ꓡꓯ ꓫꓬ ꓟ ꓖꓶ ꓫꓬ ꓟ ꓖꓶ ꓥꓪ ꓫꓬ ꓗꓪ ꓡꓯ ꓟꓽ ꓙꓴ ꓛꓲ ꓠꓬꓲ ꓡꓲ ꓢꓴ ꓟꓽ ꓙꓴ ꓛꓲ ꓠꓬꓲ ꓚꓬ ꓑ ꓟꓲ ꓕꓲ ꓖꓳ ꓗꓸ ꓠꓯꓸ ꓕꓲ ꓚꓬ ꓑ ꓣꓱꓽ ꓫꓵꓽ ꓣꓱꓽ ꓙꓱ ꓐꓰ ꓡꓲ ꓢꓴ ꓣꓱꓽ ꓫꓵꓽ ꓣꓱꓽ ꓙꓱ ꓥꓪ ꓧꓪ ꓟꓳ ꓔ ꓟ ꓲ-ꓕ-ꓠꓯꓼ ꓕꓲ ꓟ ꓠꓬ ꓚꓬ ꓑ ꓣꓱꓽ ꓫꓵꓽ ꓣꓱꓽ ꓙꓱ ꓡꓰ ꓥ꓿ ꓕꓲ ꓟꓽ ꓙꓴ ꓛꓲ ꓠꓬꓲ ꓟꓳ ꓖꓳ ꓟ ꓡꓯ ꓠꓬ ꓬꓰ ꓠꓬ ꓮ ꓫꓵ ꓐꓯ ꓪꓽ ꓙꓲ ꓕꓲ ꓐꓯ ꓚꓬ ꓑ ꓠꓬ ꓖꓳ ꓗꓸ ꓠꓯꓸ ꓠꓬ ꓕ ꓔꓯ ꓟꓳ ꓠꓬ ꓙꓲ-ꓢꓴ ꓟ ꓟꓶ ꓦ ꓦ ꓕꓯ ꓪꓴꓸ ꓓꓴ ꓥꓪ ꓤ ꓠꓬꓲ ꓤ ꓮ ꓠꓬꓲ ꓡꓳꓸ ꓕꓯ ꓕꓲ ꓟ ꓡꓰ ꓣꓱꓽ ꓥꓳ ꓟꓽ ꓙꓴ ꓛꓲ ꓠꓬꓲ ꓥꓪ ꓠꓬꓲ ꓥꓳ꓿ ꓖꓳ ꓗꓸ ꓠꓯꓸ ꓠꓬ ꓖꓳ ꓮ ꓕꓽ ꓡꓯ ꓮ ꓟꓶ ꓡꓰ ꓢꓴ ꓫꓵꓽ ꓓ ꓚꓬ ꓑ ꓠꓲ ꓓ ꓖꓳ ꓟ ꓠꓬ ꓕꓲ ꓮ ꓕꓽ ꓡꓯ ꓕꓲ ꓡꓰ ꓥꓳ꓿ ꓮ ꓟꓲ ꓫꓵ ꓟꓲ ꓖꓳ ꓫꓵꓽ ꓮ ꓪꓯꓼ ꓡꓰ ꓙꓲ ꓖꓳ ꓮ ꓪꓯꓼ ꓡꓰ ꓥꓪ ꓡꓰ ꓚꓬ ꓑ ꓟꓬꓱ ꓫꓬ ꓡ ꓟ ꓮ ꓕꓽ ꓕꓲ ꓛꓲ ꓗꓷ ꓓꓰ ꓖꓶ ꓟ ꓕꓱ ꓕꓲ ꓬꓲ ꓡꓯꓼ ꓐꓰ ꓕꓱ ꓡꓱ ꓥꓳ꓿ ꓚꓬ ꓑ ꓕꓽ ꓡꓯꓼ ꓐꓰ ꓡꓲ ꓢꓴ ꓕꓽ ꓐꓯ ꓬꓲ ꓙꓬ ꓟ ꓘꓳ ꓚꓬ ꓑ ꓟꓲ ꓕꓱ ꓡꓱ ꓫꓬ ꓥꓳ꓿ ꓖꓳ ꓤ ꓟꓶ ꓤ ꓐꓴ ꓮ ꓡꓳ ꓫꓪ ꓢꓲ ꓠꓴ ꓟꓽ ꓟꓳꓻ ꓠꓬꓲ ꓣꓳ ꓠꓴ ꓠꓲꓹ ꓟꓳꓻ ꓠꓬꓲ ꓟꓽ ꓢꓷ꓿ ꓟꓲ ꓖꓳ ꓫꓵꓽ ꓟꓸ ꓚꓲ ꓡꓰ ꓟꓲ ꓚꓲ ꓡꓰ ꓠꓴ ꓟꓳꓻ ꓠꓬꓲ ꓟꓽ ꓥ꓿ ꓮ ꓡꓳ ꓫꓪ ꓝꓴ ꓮ ꓡꓳ ꓑ ꓓꓽ ꓟ ꓕꓲ ꓟ ꓡꓯ ꓞꓲꓽ ꓕꓯ ꓮ ꓡꓳ ꓫꓴ ꓚꓲ ꓡꓰ ꓟ ꓬꓲ ꓔꓯ ꓡꓯ ꓟ ꓓ ꓫꓪ ꓫꓪ ꓬꓲ ꓔꓯ ꓫꓪ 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 ꓞꓲꓽ ꓟ ꓚꓬ ꓑ ꓟꓲ ꓖꓳ ꓡꓱ ꓡꓰ ꓣꓳ ꓥꓳ꓿ ꓡꓲ ꓢꓴ ꓟꓲ ꓖꓳ ꓟ ꓡꓰ ꓣꓳ ꓥꓳ꓿ ꓕꓱ ꓜꓽ ꓜꓽ ꓩ ꓧꓳ ꓥꓪ ꓤ ꓠꓬꓲ ꓤ ꓮ ꓠꓬꓲ ꓮ ꓠꓬꓲ ꓡꓳꓸ ꓕꓯ ꓜꓽ ꓜꓽ ꓖꓳ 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 ꓡꓱ ꓫꓵꓽ ꓩ ꓧꓳ ꓪ ꓮ ꓡꓲ ꓐꓯ ꓜꓽ ꓗꓷ ꓠꓬꓲ ꓕꓲ ꓔꓯ ꓠꓬꓲ ꓜꓽ ꓣꓳ ꓡꓲ ꓢꓴ ꓣꓱꓽ ꓟ ꓤ ꓟꓶ ꓤ ꓣꓱꓽ ꓟ ꓫꓸ ꓞꓲ ꓬꓲ ꓫꓵꓽ ꓙꓲ ꓖꓳ ꓚꓬ ꓑ ꓡꓰ ꓫꓬꓹ ꓔ ꓟ ꓚꓬ ꓑ ꓟꓬꓽ ꓟ ꓬꓲ ꓪꓽ ꓣꓱꓽˍ ꓟ ꓟꓸ ꓙꓴꓽ ꓟ ꓥ ꓟ ꓟꓸ ꓕꓴ ꓙꓵꓻ ꓡꓰ ꓢ ꓚ ꓛꓲ ꓐꓶ ꓬꓲ ꓑꓳ ꓤ ꓮ ꓔꓯ ꓔꓯ ꓢꓲ ꓪ ꓖꓳ ꓡꓱ ꓟꓲ ꓢ ꓚ ꓢ ꓚ ꓥꓳ꓿ ꓕꓱ ꓟꓸ ꓖꓴ ꓕꓲ ꓟ ꓠꓬ ꓫꓵꓽ ꓥ ꓔꓯ ꓟꓸ ꓖꓴ ꓛꓲ ꓤ ꓞꓳ ꓡ ꓐꓯ ꓕꓲ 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 ꓡꓲ ꓢꓴ ꓮ ꓠꓲ ꓠꓲ ꓟ ꓤ ꓥꓪ ꓤ ꓠꓲ ꓤ ꓕꓯ ꓤ ꓡꓯ ꓟꓶ ꓡꓯ ꓪ ꓘꓶꓸ ꓣꓱꓽ ꓕꓲ ꓟ ꓥꓪ ꓘꓶꓸ ꓟ ꓠꓬ ꓕꓲ ꓟ ꓠꓬ ꓡꓶꓻ ꓟꓽ ꓖꓴ ꓒꓳꓹ ꓕꓲ ꓕꓲ ꓡꓶꓻ ꓟ ꓚꓬ ꓑꓸ ꓟ ꓙꓵꓹ ꓕꓲ ꓡꓰ ꓣꓱꓽ ꓥꓳ꓿ ꓮ ꓟꓬ ꓙꓳ ꓬꓲ ꓪꓽ ꓣꓱꓽ ꓫꓵꓽ ꓐꓰ ꓣꓳ ꓠꓬ ꓮ ꓘꓶꓸ ꓠꓶꓽ ꓡꓯꓽ ꓘꓳ ꓕꓲ ꓡꓰ ꓐꓰ ꓡ ꓥ ꓐꓰ ꓥꓪ ꓠꓬ ꓕꓲ ꓡꓰ ꓐꓯ ꓫꓵ꓿ ꓖꓳ ꓠꓬ ꓮꓸ ꓫꓵ ꓮꓸ ꓫꓵ ꓠꓬꓲ ꓕꓲ ꓡꓰ ꓐꓯ ꓐꓯ ꓠꓬ ꓥ ꓡꓯ ꓐꓯ ꓠꓬꓲ ꓚꓬ ꓑꓸ ꓐꓰ ꓣꓳ ꓠꓬ ꓕꓱ ꓘꓶꓽ ꓛꓲ ꓠꓶꓽ ꓡꓯꓽ ꓘꓳ ꓟ ꓠꓬ ꓚꓬ ꓑꓸ ꓠꓬ ꓠꓱ ꓟꓴ ꓖꓴ ꓡꓰ ꓐꓰ ꓬꓰ ꓘꓶꓻ ꓪ ꓚꓬ ꓑꓸ ꓟꓵ ꓐꓶ ꓓꓴ ꓪ ꓚꓰ꓿ ꓣꓳ ꓠꓬ ꓡꓲ ꓢꓴ ꓠꓬ ꓕ ꓖ ꓦ ꓐ ꓟꓵ ꓪ ꓐꓰ ꓡꓰ ꓓꓳ ꓬꓰ ꓢꓴ ꓟ ꓠꓬ ꓚꓬ ꓑꓸ ꓚꓬ ꓢꓲ ꓐꓰ ꓥꓳ ꓟ ꓡꓯ ꓘꓶ ꓫꓱ ꓡꓯ ꓘꓶ ꓓꓴ ꓙꓳ ꓠ ꓐꓯ꓿ ꓚꓬ ꓑꓸ ꓟ ꓕ ꓐꓰ ꓗꓴꓸ ꓬꓰ ꓫꓵ ꓟ ꓥ ꓡꓯ꓿ ꓡꓲ ꓢꓴ ꓠꓬ ꓠꓱ ꓟꓴ ꓖꓴ ꓡꓰ ꓐꓰ ꓚꓬ ꓑꓸ ꓕꓲ ꓡꓰ ꓬꓯꓼ ꓡ ꓢꓲ ꓠꓬꓲ ꓮꓽ ꓙꓵ ꓗꓸ ꓟꓲ ꓡꓲ ꓒꓲ ꓧꓳꓸ ꓡꓯꓽ ꓘꓳ ꓡꓰ ꓟ ꓗꓪ ꓐꓰ ꓖꓪ ꓐꓰ ꓡ ꓡꓳ ꓐꓯ ꓟ ꓗꓸ ꓚꓵ ꓕꓲ ꓟ ꓔꓯ ꓥꓪ ꓫꓬꓼ ꓕꓵꓼ ꓬꓲ ꓐꓳ ꓔꓬ ꓫꓵ꓿ ꓕꓲ ꓟ ꓡꓯ ꓠꓬ ꓟꓽ ꓢꓷꓸ ꓧꓪ ꓒꓴ ꓫꓵꓽ ꓐꓴ ꓚ ꓟꓲ ꓐꓳ ꓢꓴ ꓠꓬ ꓡꓲ ꓢꓴ ꓠꓬ ꓠꓱ ꓶꓸ ꓦ ꓐ ꓪ ꓛꓲ ꓐꓰ ꓓꓳ ꓡ ꓢꓴ ꓥ ꓡꓳ꓿ ꓮꓸ ꓫꓵ ꓗꓴꓸ ꓙꓲ ꓟꓽ ꓙꓳ ꓐꓯ꓿ ꓮ ꓟꓶ ꓟꓸ ꓒ ꓓꓽ ꓟ ꓗꓴ ꓫꓵ ꓟꓸ ꓒ ꓓꓽ ꓟ ꓓꓽ ꓕ ꓙꓳ ꓫꓪ ꓬꓰ ꓟꓽ ꓔꓬ ꓗꓷ ꓡꓳ ꓠꓬꓲ ꓫꓵ ꓕꓲ ꓬꓲ ꓡꓰ ꓐꓯ ꓟ ꓥꓪ ꓑ ꓙꓽ ꓠꓬꓲ ꓮ ꓡꓲ ꓕꓳ ꓪ ꓓꓯꓹ ꓟ ꓢꓯꓸ ꓡꓰ ꓢꓰ ꓚꓬ ꓑ ꓳ-ꓢ-ꓗ ꓪ ꓡꓯ-ꓐꓲ-ꓣꓲ ꓕꓲ ꓟ ꓗꓪ ꓡꓲ ꓢꓴ ꓫꓵꓽ ꓮ ꓡꓲ ꓐꓰ ꓬꓯꓼ ꓡ ꓟ ꓠꓱ ꓐꓬꓱꓽ ꓔ ꓔꓲ ꓐꓳ ꓠꓬꓲ ꓓꓯ ꓥ ꓐꓯ ꓫꓵ꓿ ꓕꓲ ꓚꓬ ꓑ ꓐꓰ ꓣꓱꓽ ꓡꓲ ꓢꓴ ꓫꓵꓽ ꓠꓬ ꓕꓲ ꓘꓶꓻ ꓛꓲ ꓠꓶꓽ ꓡꓯꓽ ꓘꓳ ꓡꓳ꓿ ꓖꓳ ꓡꓱ ꓥ ꓪ ꓟ ꓠꓬ ꓠꓱ ꓶꓸ ꓦ ꓐ ꓐꓰ ꓬꓯꓼ ꓡ ꓟ ꓥ ꓡꓳ ꓡꓳ ꓟꓴ ꓢꓴ ꓐꓰ ꓡ ꓡꓳ ꓐꓯ ꓟ ꓠꓬ ꓬꓲ ꓢꓲ ꓙꓳ ꓠꓽ ꓐꓯ꓿ ꓬꓲ ꓢꓲ ꓟꓽ ꓙꓳ꓿ ꓕꓱ ꓧꓪꓽ ꓒꓴ ꓫꓵꓽ ꓠꓬ ꓮ ꓡꓲ ꓗꓷ ꓠꓬꓲ ꓕꓱ ꓡꓱ ꓐꓳˍ ꓐꓯ ꓠꓬ ꓣꓳ ꓣꓱꓽˍ ꓟ ꓚꓬ ꓢꓲ ꓣꓳ ꓫꓸ ꓕꓱ ꓟ ꓥꓳꓽ ꓠꓶꓽ ꓡꓯꓽ ꓘꓳˍ ꓟ ꓗꓪ ꓐꓰ ꓥ ꓡꓲ ꓢꓴ ꓐꓯ ꓟ ꓠꓬ ꓮ ꓡꓲ ꓪ ꓛꓲ ꓮ ꓡꓲ ꓫꓵꓽ ꓥꓳꓽ ꓢꓷꓸˍ ꓡꓯ꓿ ꓖꓳ ꓟ ꓡꓯ ꓚꓬ ꓢꓲ ꓙꓱꓽˍ ꓡꓯ꓿ ꓟꓽ ꓙꓲ ꓕꓯ ꓟꓵꓽ ꓡꓲ ꓢꓴ ꓟ ꓕꓲ ꓦꓬꓼ ꓘꓳ ꓡꓰ ꓟꓽ ꓙꓳ ꓦꓰ꓿ ꓕꓯ ꓥꓳꓽ ꓡꓰ ꓬꓰ ꓙꓳ ꓖꓴ ꓕꓯ ꓖꓪ ꓡꓰ ꓖꓪ ꓬꓰ ꓖꓴ ꓕꓯ ꓚꓬ ꓢꓲ ꓡꓰ ꓟꓽ ꓣꓱꓽ ꓙꓬ ꓠꓽ ꓐꓯ꓿ ꓕꓯ ꓥꓳꓽ ꓢꓷꓸ ꓕꓯ ꓚꓬ ꓢꓲ ꓣꓱꓽˍ ꓟ ꓗꓪ ꓡꓲ ꓢꓴ ꓠꓬ ꓕꓯ ꓐꓰ ꓕꓲ ꓫꓵꓽ ꓢꓴ ꓥ ꓡꓳ꓿ ꓕꓲ ꓟꓬꓽ ꓗꓪ ꓢꓴ ꓥ ꓕꓲ ꓤꓲ ꓕꓲ ꓡꓰ ꓥꓳ ꓐꓯ ꓠꓸ ꓡ ꓠꓴ ꓐꓯ ꓠꓸ ꓐꓯ ꓟ ꓠꓹ ꓟ ꓮ ꓟꓶ ꓕꓲ ꓧꓳꓽ ꓟ ꓠꓬ ꓖꓳ ꓣꓱꓽˍ ꓟ ꓖꓴ ꓙꓴ ꓚꓬ ꓢꓲ ꓐꓰ ꓥꓳꓽ ꓔꓯ ꓛꓳ ꓦꓲ ꓠꓬꓲ ꓕꓲ ꓧꓳꓽ ꓟ ꓠꓬ ꓕꓲ ꓫꓵꓽ ꓥꓳ ꓠꓴ ꓐꓰ ꓡ ꓡꓳ ꓐꓯ ꓫꓵ꓿ ꓖꓳ ꓡꓱ ꓟꓲ ꓡꓲ ꓢꓴ ꓐꓰ ꓚꓬ ꓑ ꓘꓶ ꓛꓲ ꓠꓲ ꓡꓯ ꓘꓳ ꓟ ꓬꓰ ꓟ ꓢꓲ ꓥꓪ ꓢꓷꓸ ꓥꓪ ꓧꓳꓽ ꓟꓲ ꓔ ꓕꓱ ꓟ ꓠꓬ ꓣꓳ ꓡꓲ-ꓢꓴ ꓚꓬ ꓑ ꓠꓴ ꓕꓲ ꓟꓵ ꓗꓪ ꓡ ꓢꓲ ꓠꓬꓲ ꓕꓱ ꓬꓯꓼ ꓡ ꓡꓳ ꓐꓯˍ ꓟ ꓬꓲ ꓗꓹ ꓛꓲ ꓔꓯ ꓥꓪ ꓧꓳꓽ ꓟ ꓖꓶ ꓔꓬ ꓟ